ꓕꓱ ꓡꓱ ꓙꓲ ꓗꓪ ꓪꓴ-ꓢ ꓐꓯ ꓘꓶ ꓢꓳ ꓖꓰ ꓠꓹ ꓟ ꓐꓱ ꓶ ꓪꓽ ꓘꓴ ꓩꓴ ꓡ ꓥꓳ꓿ ꓟꓴꓽ ꓗꓪ ꓐꓰ ꓟꓲ ꓠꓯ ꓔꓯ ꓚꓰꓼ ꓢꓴ ꓞꓳ ꓚꓰꓼ ꓪꓽ ꓚꓰꓼ ꓢꓴ ꓠꓵꓻ ꓠꓲꓹ ꓓꓽ ꓟ ꓐꓳ ꓞꓹ ꓢꓴ ꓥꓪ ꓠꓴꓽ ꓐꓹ ꓐ ꓪꓴ-ꓢꓺꓳ꓾ ꓠꓴ ꓔꓯ ꓫꓸ ꓟꓴ꓿ ꓠꓬꓲꓸ ꓟꓲ ꓥꓪ ꓠꓴꓽ ꓑ ꓕꓲ ꓑ ꓠꓷꓼ ꓗꓪ ꓟꓽ ꓔꓬ ꓪ꓾ ꓶꓼ ꓜ ꓗꓪ ꓔꓬ ꓥ ꓟꓲ ꓕꓱ ꓗꓪ ꓟꓲꓽ ꓦꓲ ꓢꓯꓼ ꓚꓱꓹ ꓢꓯꓸ ꓐꓬꓱꓽ ꓚꓱꓹ ꓗꓪ ꓐꓰ ꓠꓴ ꓐꓯ ꓘꓶ ꓙ ꓕꓯ ꓧꓳꓹ ꓠꓹ ꓟ ꓬꓲ ꓙꓵꓹ ꓘꓳ ꓣꓴ ꓟꓶ ꓡꓰ ꓠꓬꓲ ꓮꓽ ꓘꓶꓸ ꓠꓲꓹ ꓗꓪ ꓫꓸ ꓥ꓿ ꓶꓼ ꓜ ꓗꓪ ꓔꓬ ꓢꓴ ꓮ ꓡꓲ ꓗꓪ ꓔꓬ ꓢꓴ ꓥ ꓟꓲ ꓠꓴ ꓐꓯ ꓘꓶ ꓕꓱ ꓟ ꓑ ꓙꓽ ꓕꓽ ꓠꓴ ꓢꓲꓽ ꓫꓬ ꓟ ꓦ ꓬꓲ ꓪꓽ ꓠꓲꓽ ꓟ ꓠꓯꓸꓼ ꓗꓪ ꓡꓱꓹ ꓔꓴ ꓖꓶ ꓢꓲ ꓠꓴ ꓐꓯ ꓘꓶ ꓐꓯˍ ꓟ ꓔꓯ ꓟꓽ ꓟꓲ ꓡꓰ ꓡꓲꓽ ꓚꓵꓸ ꓔ ꓢꓲ ꓢꓯꓸ ꓔꓬ ꓕꓲ ꓜꓶꓻ ꓡꓱꓸꓼ ꓗꓪ ꓠꓴ ꓐꓯ ꓘꓶ ꓕꓯꓽ ꓢꓲ ꓗꓪ ꓛꓳ ꓫꓱꓽ ꓐ ꓡ ꓠꓹ ꓟ ꓠꓴ ꓡꓰ ꓥꓪ ꓠꓴꓽ ꓮꓽ ꓙꓵ ꓢꓴ ꓔꓯ ꓢꓯꓼ ꓪꓽ ꓧꓳꓽ ꓖꓶ ꓙ ꓡꓯ꓿ ꓜꓲꓼ ꓓꓴ ꓪꓴꓸ ꓔꓴ ꓗꓪ ꓐꓰ ꓡꓳꓹ ꓬꓲ ꓗꓪ ꓛꓲ ꓠꓴ ꓙꓵꓽ ꓠꓴ ꓗꓪꓽ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓠꓬꓲ ꓟꓲ ꓶꓼ ꓜ ꓗꓪ ꓔꓬ ꓢꓴ ꓥ ꓟꓲ ꓒ ꓕꓲ ꓗꓪ ꓔꓬ ꓢꓴ ꓐꓱ ꓶ ꓥ ꓟꓲ ꓟꓲꓽ ꓦꓲ ꓢꓯꓼ ꓚꓱꓹ ꓢꓯꓸ ꓐꓬꓱꓽ ꓚꓱꓹ ꓗꓪ ꓐꓰ ꓕꓱ ꓡꓱ ꓙꓻ ꓡꓯꓽ ꓘꓳ ꓪ ꓠꓬꓲ ꓮꓽ ꓘꓶꓸ ꓐꓰ ꓮꓽ ꓘꓶꓸ ꓠꓲꓹ ꓗꓪ ꓫꓸ ꓓꓴ ꓟ ꓥ ꓪ꓿ ꓕꓱ ꓡꓱ ꓫꓵꓽ ꓦꓬꓼ ꓠꓬꓲ ꓪꓴ-ꓢ ꓡꓰ ꓣꓳ ꓔꓯ ꓢꓯꓸ ꓔꓬ ꓝꓲ ꓢꓲ ꓠꓴ ꓐꓰ ꓥꓪ ꓥ ꓟꓲ ꓢꓯꓸ ꓐꓬꓱꓽ ꓚꓱꓹ ꓗꓪ ꓕꓱ ꓡꓱ ꓠ ꓠꓹ ꓟꓶ ꓡꓰ ꓝꓲˍ ꓠꓬꓲ ꓪꓴ-ꓢ ꓔꓯ ꓫꓸ ꓟꓴ ꓐꓯ ꓢꓲ ꓠꓲ ꓠꓬꓲꓸ ꓟꓲ ꓣꓳ ꓙꓻ ꓡꓯꓽ ꓘꓳ ꓠꓲꓹ ꓫꓸ ꓟ ꓪꓴ-ꓢ ꓟꓸ ꓟꓲ ꓠꓽ ꓬꓰ-ꓢꓴ ꓛꓳꓽ ꓒꓯꓹ 12 ꓣꓳ ꓗꓳꓸ ꓡꓳ ꓗꓪ ꓟ ꓬꓴ-ꓓ ꓙ ꓖꓴ ꓟꓸ ꓟꓲ ꓗꓪ ꓐꓰ ꓣꓳ ꓐꓱ ꓶ ꓮꓸ ꓫꓵ ꓧꓪꓸ ꓛꓲ ꓓꓴ ꓙꓳˍ ꓡ ꓐꓯˍ ꓟ ꓗꓪ ꓐꓰ ꓙꓻ ꓡꓯꓽ ꓘꓳ ꓓꓴ ꓥ ꓪ꓿ ꓬꓰ-ꓢꓴ ꓛꓳꓽ ꓒꓯꓹ ꓬꓴ-ꓓ ꓕꓱ ꓕꓲ ꓣꓳ ꓔꓯ ꓟꓳꓸ ꓚꓲꓸ ꓚ ꓢꓲ ꓠꓲ ꓙꓻ ꓡꓯꓽ ꓘꓳ ꓠꓲꓹ ꓫꓸ ꓟ ꓬꓲ ꓪꓴꓸ ꓕꓲ ꓘꓶꓽ ꓠꓬ ꓬꓰ-ꓢꓴ ꓡꓰ ꓘꓴꓻ ꓟꓶ ꓡꓰ ꓢꓴ ꓛꓳꓽ ꓒꓯꓹ ꓕꓲ ꓣꓳ ꓥ ꓪ ꓐꓰ ꓡꓴꓽ ꓘꓹ 6 ꓕꓱ 16 ꓝꓲꓸ ꓗꓪ ꓐꓳ ꓔ ꓡꓳ꓿ ꓬ-ꓗꓴ ꓬꓲ ꓤ ꓬꓴ-ꓔ ꓐꓰ ꓗꓸ ꓠꓯꓸ ꓢꓲ ꓒꓽ ꓔꓯ ꓪꓴꓽ ꓤ ꓢꓴ ꓒꓬꓱꓼ ꓡ ꓟ ꓘꓹ-ꓡꓱ ꓬꓴ-ꓓ ꓥ ꓡꓳ꓿ ꓬꓲ-ꓢꓷ-ꓡꓰ 12 ꓪꓳꓼ ꓗꓳꓸ ꓡꓳ ꓗꓪ ꓬꓲ-ꓢꓷ-ꓡꓰ ꓡ ꓞꓳ ꓮ-ꓐ-ꓡ ꓞꓲ ꓤ ꓡꓯꓹ ꓤ ꓗꓪ ꓐꓰ ꓮꓽ ꓙꓵ ꓬꓰ-ꓢꓴ ꓡꓰ ꓬꓲ ꓔꓯ ꓛꓳ ꓢꓳ ꓢꓴ ꓬꓰ ꓠꓹ ꓟ ꓐꓱ ꓶ ꓢꓲ ꓚꓰꓸ ꓗꓷ ꓟ ꓠꓬ 12 ꓣꓳ ꓥ ꓡꓳ꓿ 12 ꓣꓳ ꓗꓳꓸ ꓡꓳ ꓗꓪ ꓠꓬ ꓘꓹ-ꓡꓱ ꓬꓴ-ꓓ ꓥ ꓟꓲ ꓖꓳ ꓗꓪ ꓢꓲ ꓚꓰꓸ ꓟꓶꓽ ꓔ ꓢꓴ ꓥ ꓪ ꓐꓰ ꓬꓲ ꓪꓴꓸ ꓕꓲ ꓘꓶꓽ ꓗꓪ ꓕꓱ ꓡꓱ ꓙꓻ ꓡꓯꓽ ꓘꓳ꓿ ꓬꓲ ꓥ ꓟꓲ ꓬꓰ-ꓢꓴ ꓛꓳꓽ ꓒꓯꓹ 12 ꓣꓳ ꓗꓳꓸ ꓡꓳ ꓗꓪ ꓟ ꓥ ꓢꓲ ꓬꓰ-ꓢꓴˍ ꓐꓰ ꓢ ꓘꓳꓼ ꓟꓽ ꓞꓲ ꓞꓲ ꓬꓲ ꓖꓳ ꓡꓱ ꓛꓳ ꓫꓱꓽ ꓢꓲ ꓶꓼ ꓓꓳ ꓫꓱꓹ ꓓꓳ ꓟꓲꓽ ꓗꓪ ꓢꓯꓼ ꓕꓵꓼ ꓗꓷ ꓢꓴ ꓥ ꓪ꓿ ꓬꓲ ꓤ ꓠꓬꓲ ꓤ ꓐꓴ ꓖꓳ ꓟ ꓡꓰ ꓐꓰ ꓟ-ꓕꓲ 28 ꓕꓱ 19 ꓝꓲ 20 ꓝꓲ ꓗꓪ ꓠꓬ ꓬꓰ-ꓢꓴ ꓡꓰ ꓬꓲ ꓛꓳꓽ ꓒꓯꓹ ꓐꓴ ꓔꓯ ꓕꓴ ꓪꓽ ꓖꓶˍ ꓟ ꓠꓬ ꓠꓴ ꓪꓽ ꓠꓬ ꓟꓵꓽ ꓗꓳꓹ ꓓꓵ ꓓꓵ ꓙꓲ-ꓢꓲ ꓞꓳ ꓫꓵꓽ ꓥ ꓕ ꓑꓳꓸ ꓔꓯ ꓢꓲ ꓤ ꓬꓲ ꓝꓲ ꓠꓹ ꓟ ꓶꓻ ꓓꓳ ꓫꓱꓹ ꓓꓳ ꓚ ꓟꓸ ꓖꓶ ꓙꓰ ꓙꓲ-ꓢꓲ ꓘꓳ ꓣꓴ ꓡ ꓢꓴ ꓔꓯ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹ ꓖꓶ ꓢꓲ ꓥꓪ ꓡꓰ ꓠꓴ ꓪꓽ ꓔꓯ ꓕꓴ ꓪꓽ ꓖꓶˍ ꓟ ꓬꓲ ꓪꓽ ꓟꓲ ꓛꓳ ꓠꓹ ꓟ ꓬꓲ ꓪꓽ ꓔꓯ ꓟꓸ ꓖꓶ ꓐꓰ ꓬꓰ-ꓢꓴ ꓕꓵꓼ ꓪ꓿ ꓠꓬꓲꓸ ꓟꓲ ꓬꓴ-ꓓ ꓠꓬ ꓢꓲ ꓚꓰꓸ ꓟꓶ ꓡꓰ ꓢꓲ ꓬꓲ-ꓢꓷ-ꓡꓰ ꓡ ꓞꓳ ꓗꓳꓸ ꓡꓳ ꓗꓪ ꓐꓰ ꓢꓲ ꓓꓳ ꓡ ꓢꓲ ꓬꓰ-ꓢꓴ ꓔꓯ ꓛꓳ ꓢꓳ ꓢꓴ 12 ꓣꓳ ꓗꓳꓸ ꓡꓳ ꓗꓪ ꓟ ꓕꓲ ꓣꓳ ꓒꓬꓱꓼ ꓡꓳ꓿ ꓠꓬꓲꓸ ꓟꓲ ꓦ ꓡꓱ ꓢꓴ ꓬꓲꓼ ꓤ ꓠꓬꓲ ꓤ ꓐꓴ ꓪꓴ-ꓢ ꓤ ꓠꓱ ꓐꓴ ꓥ ꓟꓲ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹ ꓟꓶ ꓡꓰ ꓗꓸ ꓠꓯꓸ ꓠꓬ ꓬꓰ-ꓢꓴ ꓢꓲ ꓤ ꓒꓬꓱꓼ ꓡꓳ꓿ ꓘꓴ ꓜꓲ ꓞꓳ ꓒꓬꓱꓼ ꓡꓳ꓿ ꓦ ꓡꓱ ꓢꓴ ꓒꓬꓱꓼ ꓡꓳ꓿ ꓥ ꓪ ꓖꓳ ꓟ ꓬꓲ ꓔꓯ ꓓꓴ ꓠꓬ ꓖꓳ ꓡꓱ ꓕꓲ ꓘꓶꓽ ꓟ ꓔꓯ ꓗꓪ ꓛꓬ ꓢꓲ ꓡꓯ꓿ ꓠꓬꓲ ꓘꓶꓽ ꓕꓲ ꓘꓶꓽ ꓗꓪ ꓠꓬ ꓬꓰ-ꓢꓴˍ ꓐꓰ ꓟꓲꓽ ꓑꓯꓹ ꓡꓯꓽ ꓘꓳ ꓢꓴ ꓬꓰˍ ꓡꓳ ꓐꓰ ꓐꓯ ꓠꓲꓹ ꓫꓸ ꓡꓳ꓿ ꓕꓱ ꓟ ꓠꓬ ꓡꓴꓽ ꓘꓹ 9 ꓕꓱ 1 ꓝꓲꓸ 2 ꓝꓲꓸ ꓗꓪ ꓥ ꓡꓳ꓿ ꓬꓰ-ꓢꓴ ꓠꓬ ꓛꓳꓽ ꓒꓯꓹ 12 ꓣꓳ ꓔꓯ ꓘꓴ ꓜꓲꓼ ꓡ ꓢꓲ ꓠꓻ ꓒꓬꓽ ꓮꓽ ꓙꓵ ꓔꓯ ꓫꓬꓹ ꓓꓻ ꓡꓰ ꓘꓴˍ ꓟ ꓪꓽ ꓠꓬꓲˍ ꓟ ꓐꓰ ꓠꓲꓽ ꓥ ꓕ ꓑꓳꓸ ꓔꓯ ꓧꓪꓸ ꓡꓰˍ ꓟ ꓙꓵꓽ ꓪ ꓬꓲ ꓪꓽ ꓔꓯ ꓖꓶˍ ꓡꓳ꓿ ꓪꓴ-ꓢ ꓗꓴꓷꓼ ꓬꓲ ꓓꓳꓽ ꓐꓯ ꓒꓬꓱ ꓙꓰ ꓠꓹ ꓟ ꓐꓰ ꓠꓻ ꓢꓴ ꓒꓬꓽ ꓢꓴ ꓔꓯ ꓫꓬꓹ ꓖꓶ ꓠꓹ ꓟ ꓬꓲ ꓡꓰ ꓬꓲ ꓪꓽ ꓔꓯ ꓝꓲ ꓩꓴ ꓗꓷˍ ꓡꓳ꓿ ꓬꓰ-ꓢꓴ ꓟꓲ ꓠꓯ ꓓꓰ ꓗꓪ ꓔꓬ ꓕꓯ ꓬꓰ-ꓢꓴ ꓡꓰ ꓶꓼ ꓓꓳ ꓫꓱꓹ ꓓꓳ ꓚ ꓠꓹ ꓟ ꓛꓳꓽ ꓒꓯꓹ 12 ꓣꓳ ꓔꓯ ꓝꓲ ꓩꓴ ꓗꓷˍ ꓪ ꓐꓰ ꓢꓲꓽ ꓫꓬ ꓔꓳ ꓗꓪ ꓡꓴꓽ ꓘꓹ 9 ꓕꓱ 1 ꓝꓲꓸ 2 ꓝꓲꓸ ꓗꓪ ꓐꓳ ꓔ ꓡꓳ꓿ ꓬꓰ-ꓢꓴ ꓡꓰ ꓪꓽ ꓔꓯ ꓖꓶ ꓩꓴ ꓗꓷˍ ꓟ ꓠꓬ ꓶꓼ ꓓꓳ ꓚ ꓠꓹ ꓟ ꓟꓬꓱꓽ ꓐꓬꓱꓼ ꓘꓶꓽ ꓖꓶ ꓩꓴ ꓗꓷ ꓪ꓿ ꓠꓻ ꓢꓴ ꓒꓬꓽ ꓢꓴ ꓔꓯ ꓫꓬꓹ ꓓꓻ ꓡ ꓠꓹ ꓟ ꓟꓬꓱꓽ ꓖꓶˍ ꓥ꓿ ꓪꓽ ꓠꓬꓲˍ ꓟ ꓢꓷꓸ ꓡꓰ ꓓꓴ ꓓꓵꓽ ꓙ ꓟꓶ ꓠꓹ ꓟ ꓟꓬꓱꓽ ꓐꓬꓱꓼ ꓘꓶꓽ ꓖꓶˍ ꓥ꓿ ꓠꓲꓽ ꓖꓼ ꓠꓹ ꓟ ꓟꓬꓱꓽ ꓐꓬꓱꓼ ꓘꓶꓽ ꓖꓶ ꓪ꓿ ꓖꓳ ꓡꓱ ꓢꓲ ꓬꓲ ꓪꓽ 12 ꓣꓳ ꓔꓯ ꓕꓱ ꓡꓱ ꓐꓰ ꓝꓲ ꓩꓴ ꓗꓷ ꓢꓲ ꓠꓲ ꓶꓼ ꓓꓳ ꓚˍ ꓟ ꓐꓰ ꓠꓻ ꓒꓬꓽ ꓫꓬꓹ ꓖꓶˍ ꓟ ꓐꓰ ꓠꓲꓽ ꓖꓼˍ ꓟ ꓐꓰ ꓪꓽ ꓠꓬꓲˍ ꓟ ꓓꓵꓽ ꓙ ꓟꓶ ꓓꓴ ꓢꓷꓸ ꓡꓰ ꓓꓴ ꓕꓱ ꓡꓱ ꓬꓰ ꓗꓷꓳ ꓐꓰ ꓢꓷ ꓪ ꓓꓻˍ ꓡꓳ꓿ ꓬꓴ-ꓓ ꓠꓬ ꓕꓱ ꓡꓱ ꓫꓵꓽ ꓟꓲꓽ ꓗꓪ ꓑꓯꓹ ꓟꓶ ꓢꓴ ꓥ ꓪ꓿ ꓬꓲ ꓤ ꓠꓬꓲ ꓤ ꓐꓴ ꓖꓳ ꓡꓱ ꓥ ꓟꓲ ꓬꓴ-ꓓ ꓟꓬꓱꓽ ꓐꓬꓱꓼ ꓘꓶꓽ ꓕꓱ ꓟꓬ ꓬꓰˍ ꓥ ꓟꓲ ꓬꓲ ꓟꓶꓽ ꓗꓪ ꓠꓽ ꓠꓲ ꓬꓰ-ꓢꓴˍ ꓐꓰ ꓛꓴꓽ ꓙꓳ ꓢꓴ ꓒꓬꓱꓼ ꓡ ꓟ ꓣꓳꓽ ꓮꓽ ꓟ ꓡꓰ ꓙꓽ ꓜꓲꓼˍ ꓥ꓿ ꓟ-ꓕꓲ 7 ꓕꓱ 22 ꓝꓲꓸ ꓗꓪ ꓕꓱ ꓡꓱ ꓐꓳ ꓔ ꓡꓳ꓿ ꓢ ꓖꓪ ꓠꓽ ꓡ ꓞꓳ ꓮꓽ ꓟꓬꓹ ꓡ ꓢꓲ ꓠꓲ ꓢꓲ ꓒꓽꓳ꓾ ꓥꓪ ꓠꓴꓽ ꓠꓬ ꓠꓴ ꓟꓲ ꓗꓪ ꓐꓰ ꓟꓸ ꓟꓲ ꓚ ꓠꓬꓲ ꓠꓴ ꓟꓲ ꓗꓪ ꓐꓰ ꓠꓲꓽ ꓖꓼ ꓠꓬꓲ ꓪꓽ ꓠꓬꓲˍ ꓟ ꓐꓰ ꓢꓷꓸ ꓡꓰ ꓓꓴ ꓓꓵꓽ ꓙ ꓟꓶ ꓓꓴˍ ꓟꓲ ꓮꓽ ꓟꓬꓹ ꓬꓰ ꓠꓬꓲ ꓐꓰ ꓐꓯ ꓡ ꓥꓳ ꓙꓳ꓿ ꓠꓬꓲꓸ ꓟꓲ ꓘꓴ ꓜꓲ ꓞꓳ ꓐꓴ ꓠꓯꓸꓼ ꓗꓪ ꓪꓴ-ꓢ ꓤ ꓠꓱ ꓠꓯꓸꓼ ꓗꓪ ꓥ ꓟꓲ ꓪꓴ-ꓢ ꓟꓲꓽ ꓗꓪ ꓑꓯꓹ ꓟꓶ ꓢꓴ ꓑꓯꓹ ꓡꓯꓽ ꓘꓳ ꓔꓬ ꓢꓴ ꓮꓽ ꓟꓬꓹ ꓙꓳˍ ꓓꓴ ꓟ ꓥ ꓪ꓿ ꓬꓴ-ꓓ ꓥ ꓟꓲ ཙꓲ ꓓꓴ ꓞꓲ ꓠꓬꓲꓽ ꓣꓳ ꓗꓳꓸ ꓡꓳ ꓗꓪ ꓬꓲ ꓪꓽ ꓠꓲꓽ ꓮ ꓡꓲ ꓖꓼ ꓠꓬ ꓬꓲˍ ꓟꓲ ꓖꓼ ꓶꓼ ꓓꓳ ꓮ ꓡꓲ ꓚ ꓠꓬ ꓬꓴ-ꓓ ꓟꓲ ꓖꓳ ꓡꓱ ꓚ ꓪꓽ ꓠꓬꓲˍ ꓟ ꓟꓬꓱꓽ ꓮ ꓡꓲ ꓬꓰ ꓠꓬ ꓖꓳ ꓡꓱ ꓑꓯꓹ ꓟꓶ ꓢꓴ ꓥ ꓪ ꓐꓰ ꓬꓴ-ꓓ ꓗꓪ ꓐꓰ ꓢꓳ ꓣꓳ ꓓꓴ ꓠꓬꓲꓽ ꓘꓶꓽ ꓖꓳ ꓗꓪ ꓥꓳ꓿ ꓢ ꓘꓶꓽ ꓕꓲ ꓘꓶꓽ ꓗꓪ ꓡꓳꓸ ꓠꓬꓹ ꓕꓯ ꓕꓱ ꓡꓱ ꓥꓳ꓿ ꓬꓳ-ꓦ 12 ꓕꓱ 6 ꓝꓲꓸ ꓗꓪ ꓕꓱ ꓡꓱ ꓐꓳ ꓔ ꓡꓳ꓿ ꓬꓳ-� ꓕꓳ ꓶ 12 ꓕꓱ 5 ꓝꓲꓸ 6 ꓝꓲꓸ꓿ ꓫꓱꓸ ꓠꓱꓹ ꓞꓶ ꓕꓱ ꓟ ꓠꓬ ꓕꓲ ꓘꓳꓼ ꓪꓽ ꓒꓵꓽ ꓛꓲ ꓥ ꓡꓳ꓿ ꓮꓸ ꓫꓵ ꓪꓴꓸ ꓠꓬꓲ ꓓꓲ-ꓠ-ꓣꓲ ꓢ ꓦ ꓒꓯꓼ ꓑ ꓗꓷ ꓢꓲ ꓞꓳ ꓫꓸ ꓔꓯ ꓟꓽ ꓖꓶˍ ꓡ ꓐꓯˍ ꓡꓳ꓿ ꓬꓲ ꓕꓱ ꓡꓱ ꓐꓯˍ ꓟ ꓠꓬ ꓞꓳ ꓫꓸ ꓔꓯ ꓙꓽ ꓗꓴ ꓠꓬꓲ ꓟꓽ ꓥ꓿ ꓬꓲ ꓠꓽ ꓒꓴ ꓫ ꓢꓴ ꓥ ꓢꓲ ꓒꓴ ꓗꓶ ꓕꓴꓽ ꓗꓪ ꓗꓶ ꓔ ꓟ ꓒꓴ ꓘꓴꓽ ꓚꓳ ꓡꓰ ꓠꓬꓲ ꓥ ꓡꓳ꓿ ꓕꓱ ꓟ ꓠꓬ ꓬꓳ-� ꓕꓳ ꓶ ꓐꓳ ꓢꓴ ꓡꓰ ꓬꓴ-ꓓ ꓔꓯ ꓟꓳꓸ ꓐꓳ ꓖꓶˍ ꓟ ꓟꓸ ꓟꓲ ꓕꓲ ꓟ ꓥ ꓡꓳ꓿ ꓐꓯ ꓘꓶꓽ ꓕꓲ ꓟ ꓥ ꓡꓳ꓿ ꓬꓲ ꓠꓽ ꓒꓴ ꓫ ꓢꓴ ꓥ ꓠꓬꓲ ꓒꓴ ꓟꓯꓻ ꓢꓴ ꓥ ꓪ꓿ ꓳ ꓡꓱ ꓠꓬꓲ ꓪꓴꓸ ꓗꓪ ꓗꓶ ꓔ ꓟ ꓔꓯ ꓘꓴꓽ ꓚꓳ ꓡꓰ ꓠꓬꓲ ꓐꓲ ꓣꓳ ꓫꓵꓽ ꓥ꓿ ꓤ ꓟꓶ ꓤ ꓕꓲ ꓣꓳ ꓠꓲ ꓬꓰ-ꓢꓴ ꓓꓵ ꓗꓪ ꓕꓲ ꓩꓴ ꓡ ꓟ ꓔꓯ ꓙꓽ ꓖꓳˍ ꓟꓽ ꓥ꓾ ꓞꓳ ꓫꓸ ꓔꓯ ꓙꓽ ꓖꓳˍ ꓟꓽ ꓥ꓾ ꓫꓱꓸ ꓤˍ ꓟꓽ ꓥ ꓐꓰ ꓒꓶꓻ ꓓꓳ ꓡ ꓡꓳ꓿ ꓒꓬꓱꓽ ꓫꓬꓹ ꓗꓴꓸ ꓢꓴ ꓬꓴ-ꓓ ꓠꓬ ꓦ ꓡꓱ ꓐꓳ ꓒꓬꓱꓽ꓾ ꓠꓲꓹ ꓘꓪꓽ ꓫꓵ ꓒꓬꓱꓽ꓾ ꓡꓳꓸ ꓐꓲ ꓒꓬꓱꓽ ꓫꓬꓹ ꓗꓴꓸ ꓢꓴ ꓕꓲ ꓣꓳ ꓥ ꓐꓰ ꓢꓲꓽ ꓫꓬ ꓕꓳ ꓶ ꓗꓪ ꓐꓰ ꓕꓱ ꓗꓪ ꓬꓳ-� 12 ꓕꓱ 6 ꓝꓲꓸ ꓗꓪ ꓢꓷꓸ ꓪ ꓓꓻ ꓡꓳ꓿ ꓮꓸ ꓫꓵ ꓪꓴꓸ ꓠꓬꓲ ꓥ ꓡ꓿ ꓬꓰ-ꓢꓴ ꓛꓳꓽ ꓒꓯꓹ 12 ꓣꓳ ꓗꓳꓸ ꓡꓳ ꓗꓪ ꓟꓽ ꓓ ꓒꓴ ꓟꓯꓻ ꓒ ꓟ ꓠꓽ ꓬꓴ-ꓓ ꓥ ꓪ꓿ ꓒꓴ ꓟꓯꓻ ꓢꓴ ꓟ ꓠꓬ ꓞꓳ ꓘꓴꓽ ꓔꓯ ꓠꓴ ꓒꓴ ꓟꓯꓻ ꓝꓲˍ ꓐꓰ ꓠꓴ ꓓꓵꓽ ꓙˍ ꓡ꓿ ꓗꓶꓸ ꓒ ꓖꓳ ꓒ ꓦꓯꓸ ꓒ ꓔꓯ ꓒꓴ ꓫ ꓝꓲˍ ꓐꓰ ꓠꓴ ꓓꓵꓽ ꓙˍ ꓡ꓿ ꓟꓽ ꓓꓵꓽ ꓙ꓿ ꓠꓲꓹ ꓔꓱꓹ ꓠꓲꓹ ꓓꓰ ꓢꓴ ꓦ ꓡꓱ ꓐꓳ ꓓꓻ ꓢꓴ ꓞꓳ ꓔꓱꓹ ꓠꓲꓹ ꓟ ꓙꓵꓻ ꓢꓴ ꓔꓱꓹ ꓔꓱꓹ ꓗꓹ ꓟ ꓡ ꓞꓳ ꓟꓽ ꓒꓯꓸ ꓟꓽ ꓖꓳꓼ ꓢꓴ ꓡ ꓞꓳ ꓔꓯ ꓢꓲ ꓠꓲ ꓣꓳ 12 ꓣꓳ ꓗꓳꓸ ꓡꓳ ꓗꓪ ꓟ ꓒꓴ ꓠꓽ ꓠꓲ ꓬꓲ ꓔꓯ ꓫ ꓝꓲ ꓡꓯ꓾ ꓬꓲ ꓠꓽ ꓠꓲ ꓠꓲꓹ ꓟ ꓙꓵꓻ ꓒ ꓥ ꓐꓯ ꓢꓲ ꓠꓲ ꓬꓴ-ꓓ ꓔꓯ ꓟꓯꓼ ꓝꓲ ꓟꓽ ꓥ ꓡ꓿ ꓕꓯꓽ ꓢꓲ ꓡꓳꓸ ꓠꓬꓲ ꓠꓬ ꓮꓸ ꓓꓲꓽ ꓡꓳꓸ ꓐꓰ ꓠꓲꓹ ꓟ ꓗꓪ ꓓꓵꓽ ꓙˍ ꓟ ꓫꓸ ꓕꓱˍ ꓟ ꓮꓽ ꓙꓵ ꓗꓪ ꓥ ꓟꓲ ꓮꓸ ꓓꓲꓽ ꓐꓰ ꓖꓳ ꓡꓱ ꓥ ꓟ ꓑꓶꓸ ꓓꓴ ꓬꓰ-ꓢꓴ ꓛꓳꓽ ꓒꓯꓹ ꓐꓴ ꓥ ꓟꓲ ꓦ ꓡꓱ ꓐꓳ ꓢꓲ ꓠꓲ ꓒꓴ ꓟꓯꓻ ꓢꓴ ꓟ ꓬꓲ ꓔꓯ ꓬꓲꓼ ꓝꓲˍ ꓐꓷ ꓐꓰ ꓢꓷꓸ ꓪ ꓓꓻˍ ꓡꓳ꓿ ꓕꓱ ꓟ ꓠꓬ ꓒꓬꓱꓽ ꓫꓬꓹ ꓢꓴ ꓥ꓿ ꓳ ꓡꓱ ꓥ ꓟꓲ ꓬꓲ ꓘꓴꓽ ꓠꓯꓸꓼ ꓗꓪ ꓚꓵ ꓔ ꓟ ꓠꓲꓹ ꓟ ꓕꓱ ꓟ ꓠꓯꓸꓼ ꓗꓪ ꓠꓽ ꓠꓲ ꓚꓬꓹ ꓟꓶ ꓚꓬꓹ ꓟꓽ ꓟꓶ꓾ ꓚꓬꓹ ꓟꓶ ꓚꓬꓹ ꓟꓽ ꓟꓶ ꓘꓴꓽˍ ꓟ ꓠꓬ ꓬꓰ-ꓢꓴ ꓔꓯ ꓛꓳ ꓕꓲ ꓠꓬꓲ ꓗꓪ ꓐꓰ ꓡꓳꓹ ꓬꓲ ꓗꓪ ꓛꓲ ꓠꓲꓹ ꓟ ꓟꓽ ꓡꓶꓸ ꓐꓰ ꓢꓷ ꓪ ꓓꓻˍ ꓡꓳ꓿ ꓥ ꓡꓳ꓿ ꓬꓲꓼ ꓤ ꓠꓬꓲ ꓤ ꓐꓴ ꓠꓬꓲꓸ ꓟꓲ ꓦ ꓡꓱ ꓢꓴ ꓗꓳꓸ ꓡꓳ ꓗꓪ ꓥ ꓟꓲ ꓖꓳ ꓡꓱ ꓥꓳ꓿ ꓟ-ꓕꓲ 7 ꓕꓱ 21 ꓝꓲꓸ ꓗꓪ ꓥꓪ ꓔꓯ ꓢꓲ ꓒꓽꓳ ꓢꓲ ꓒꓽꓳ ꓐꓰ ꓘꓴ ꓢꓴ ꓮꓽ ꓙꓵ ꓪꓴ-ꓢ ꓗꓴꓷꓼ ꓗꓪ ꓓꓵꓽ ꓡꓰˍ ꓡꓳ ꓟꓽ ꓥ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴ ꓡꓰ ꓓꓵꓽ ꓡꓰˍ ꓥꓳ꓿ ꓕꓯꓽ ꓢꓲ ꓒꓬꓱꓽˍ ꓠꓬ ꓫꓬꓹ ꓗꓴˍ ꓥ ꓟꓲ ꓦ ꓡꓱ ꓐꓳ ꓒꓬꓱꓽ ꓙꓲ ꓒꓬꓱꓽ ꓠꓲꓹ ꓒꓵꓽ ꓠꓲꓹ ꓡꓱ ꓒꓬꓱꓽ ꓮ ꓟꓬ ꓬꓰ ꓗꓴꓸ ꓡꓰ ꓠꓲ ꓬꓲ ꓘꓴꓽ ꓠꓯꓸꓼ ꓗꓪ ꓪꓴ-ꓢ ꓠꓬ ꓡ ꓞꓳ ꓔꓯ ꓒꓬꓱꓽ ꓔꓯ ꓔꓱꓹ ꓠꓬꓲ ꓢꓴ ꓟꓽ ꓥ꓿ ꓠꓴ ꓬꓰ ꓓꓳ ꓡ ꓟ ꓠꓴ ꓠꓲꓹ ꓟ ꓘꓴꓽ ꓗꓪ ꓚꓵ ꓔ ꓟ ꓠꓴ ꓠꓯꓸꓼ ꓗꓪ ꓙꓳˍ ꓟ ꓫꓱꓽ ꓔꓯ ꓔꓱꓹ ꓠꓬꓲˍ ꓟ ꓪꓴ-ꓢ ꓥ ꓪ꓿ ꓖꓳ ꓠꓬꓲ ꓬꓴ-ꓓ ꓠꓬ ꓒꓬꓱꓽ ꓫꓬꓹ ꓗꓴꓸ ꓠꓬꓲ ꓮ ꓠꓬ ꓦ ꓡꓱ ꓐꓳ ꓓꓻˍ ꓟ ꓞꓳ ꓤ ꓦ ꓡꓱ ꓐꓳ ꓫꓵꓽˍ ꓥ ꓟꓲ ꓪꓴ-ꓢ ꓠꓲ ꓬꓲ ꓔꓯ ꓥ ꓐꓰ ꓢꓪꓸ ꓟꓽ ꓓꓳ ꓡ ꓪ꓿ ꓗꓹ ꓠꓯꓹ ꓠꓬ ꓬꓰ-ꓢꓴ ꓔꓯ ꓛꓴꓽ ꓙꓳ ꓢꓴ ꓒꓬꓱꓼ ꓡ ꓗꓷ ꓓꓴ ꓟ ꓥ ꓡꓳ꓿ ꓖꓳ ꓡꓱ ꓠꓬꓲ ꓠꓬꓲꓸ ꓟꓲ ꓣꓳ ꓘꓴ ꓜꓲ ꓞꓳ ꓐꓴ ꓥ ꓟꓲ ꓠꓲꓹ ꓟ ꓠꓯꓸꓼ ꓗꓪ ꓚꓵ ꓔ ꓟ ꓪꓴ-ꓢ ꓟꓽ ꓗꓹ ꓛꓲˍ ꓟ ꓫꓱꓹ ꓬꓲ ꓫꓱꓹ ꓔꓲꓸ ꓔꓲꓸ ꓤ ꓓꓳꓽ ꓐꓯ ꓓꓴ ꓟ ꓠꓽ ꓠꓲ ꓜꓻ ꓒꓴ ꓟ ꓢꓶꓽ ꓕꓲ ꓢꓶꓽ ꓪꓴꓻ ꓖꓶ ꓜꓽ ꓓꓵꓽ ꓡꓰ ꓟꓽ ꓓ꓿ ꓡꓯꓼ ꓠꓬꓲ ꓕꓲ ꓟ ꓪꓴꓻ ꓛꓲ ꓡꓯꓼ ꓒ ꓟ ꓕꓲ ꓟ ꓪꓴꓻ ꓛꓲ ꓠꓬ ꓦ ꓟ ꓜꓽ ꓡꓰ ꓦ ꓟ ꓫꓵ ꓓꓳꓽ ꓐꓯ ꓓꓴ ꓟ ꓕꓱ ꓡꓱ ꓔ ꓥꓳ꓿ ꓝꓴꓲ ꓐꓯ ꓓꓴ ꓟ ꓥ ꓟꓲ ꓖꓳ ꓡꓱ ꓗꓹ ꓡꓳ꓿ ꓝꓴꓲ ꓐꓯ ꓓꓴ ꓕꓲ ꓕꓲ ꓟ ꓠꓽ ꓕꓲ ꓠꓶꓸ ꓟꓳꓻ ꓡꓰ ꓟꓳꓻ ꓟꓽ ꓟꓵˍ ꓟ ꓮꓸ ꓫꓵ ꓛꓵꓽ ꓐꓯ ꓢꓲ ꓠꓲ ꓬꓴ-ꓓ ꓠꓬ ꓮꓽ ꓟꓬꓹ ꓟꓽ ꓘꓴ ꓮꓸ ꓔꓲ ꓔꓲꓸ ꓤ ꓕꓲ ꓘꓴꓽ ꓟ ꓑꓶꓸ ꓓꓴ ꓬꓲ ꓕꓲ ꓡꓯꓼ ꓟꓸ ꓫꓵꓽ ꓟꓽ ꓛꓵ ꓐꓰ ꓐꓯ ꓢꓲ ꓠꓲ ꓬꓲ ꓠꓲꓹ ꓟ ꓟꓽ ꓡꓶꓸ ꓓꓴ ꓟ ꓥ ꓪ꓿ ꓠꓬꓲꓸ ꓟꓲ ꓘꓴ ꓜꓲ ꓞꓳ ꓠꓯꓸꓼ ꓗꓪ ꓥ ꓟꓲ ꓣꓳ ꓠꓯꓸꓼ ꓗꓪ ꓦꓲ ꓧꓶꓸ ꓤ ꓮꓸ ꓔꓲꓸ ꓔꓲꓸ ꓤ ꓕꓲ ꓟꓸ ꓫꓵꓽ ꓐꓯ ꓖꓶ ꓐꓯ ꓟꓽ ꓟꓵˍ ꓐꓯ ꓠꓲ ꓣꓳ ꓪꓴꓸ ꓡꓰ ꓓꓵꓽ ꓙꓽ ꓕꓽ ꓬꓴ-ꓓ ꓬꓲ ꓠꓲꓹ ꓟ ꓬꓲ ꓡꓲ ꓠꓶꓽˍ ꓐꓰ ꓕꓲ ꓡꓰ ꓣꓳ ꓠꓯꓸꓼ ꓗꓪˍ ꓟꓲ ꓓꓵꓽ ꓡ ꓗꓪ ꓥ꓿ ꓢ-ꓓꓯ ꓡꓰ ꓠꓬ ꓕꓱ ꓟ ꓔꓯ ꓮꓸ ꓫꓵ ꓟꓽ ꓛꓵ ꓮꓸ ꓫꓵ ꓟꓽ ꓛꓵ ꓐꓰ ꓮꓽ ꓜꓽ ꓮꓽ ꓜꓽ ꓕꓱ ꓡꓱ ꓑꓲꓸ ꓝꓲ ꓢꓲ ꓠꓲ ꓢ ꓖꓪ ꓐꓯ ꓟꓴ ꓘꓶꓽˍ ꓟ ꓦꓬꓼ ꓠꓬꓲ ꓗꓪ ꓠꓬ ꓪꓴ-ꓢ ꓠꓬ ꓔꓱꓹˍ ꓡꓳ꓿ ꓔꓱꓹˍ ꓟ ꓑꓶꓸ ꓓꓴ ꓕꓲ ꓐꓯ ꓠꓬ ꓕꓲ ꓥꓳ꓿ ꓪꓴ-ꓢ ꓟꓲꓽ ꓙꓬ ꓗꓪ ꓠꓬ ꓢꓸ ꓬꓲꓼ ꓟꓽ ꓐ ꓡ꓿ ꓥꓪ ꓠꓽ ꓟꓸ ꓒ ꓥꓳ ꓫꓬ ꓠꓲ ꓟꓸ ꓒ ꓓꓽ ꓟ ꓥꓳ ꓫꓬ ꓠꓲ ꓕꓲ ꓜꓶꓻ ꓡꓱꓸꓼ ꓟꓲꓽ ꓬꓲꓻ ꓦꓳꓹ ꓫꓬ ꓠꓲ ꓕꓲ ꓪꓴꓽ ꓕꓲ ꓘꓰꓸ ꓤ ꓟꓽ ꓔꓲ ꓔꓬ ꓪꓴ-ꓢ ꓠꓽ ꓢꓪꓸ ꓟꓽ ꓠ ꓟ ꓐꓯ ꓓꓴ ꓟꓽ ꓙꓳ꓿ ꓔꓯ ꓥꓳꓽ ꓗꓪ ꓓꓵꓽ ꓙ ꓠꓬꓲˍ ꓕꓯ ꓟꓵ ꓡꓱ ꓐ ꓗꓪ ꓛꓲ ꓬꓰˍ ꓕꓯ ꓟꓳ-ꓫꓲ ꓠꓬ ꓕꓲ ꓜꓶꓻ ꓡꓱꓸꓼ ꓪꓴ-ꓢ ꓟꓲꓽ ꓙꓬ ꓗꓪ ꓠꓲꓹ ꓒꓵꓽ ꓠꓲꓹ ꓡꓱ ꓢꓴ ꓦ ꓡꓱ ꓐꓳ ꓢꓴ ꓟꓲꓽ ꓓꓽ ꓟ ꓟꓯꓻ ꓢꓴ ꓪꓴ ꓟꓳ-ꓫꓲˍ ꓡꓰ ꓐꓰ ꓠꓲꓹ ꓟ ꓠꓴꓽ ꓢꓴ ꓟꓽ ꓙꓳˍ ꓙꓳ꓿ ꓞꓳ ꓤ ꓗꓳꓸ ꓡꓳ ꓗꓪ ꓖꓳ ꓡꓱ ꓥ ꓟꓲ ꓟꓵ ꓡꓱ ꓐ ꓗꓪ ꓪꓴ-ꓢ ꓡꓰ ꓮꓸ ꓛꓲ ꓔꓯ ꓕꓴ ꓪꓽ ꓖꓶ ꓐꓯ ꓕꓯ ꓠꓲꓹ ꓟ ꓦꓶ ꓢꓲ ꓠꓲ ꓠꓬꓲꓽ ꓕꓷꓹ ꓓꓶꓽ ꓩꓴ ꓡ ꓕꓽ ꓳꓸ ꓑꓹ ꓔꓲ ꓐꓯ ꓡꓳ ꓡꓯ꓿ ꓟꓳ-ꓫꓲ ꓠꓴ ꓪꓽ ꓠꓬꓲꓽ ꓣꓳ ꓟꓽ ꓜꓳ꓿ ꓥ ꓪꓽ ꓠꓬꓲˍ ꓟ ꓔꓯ ꓟꓽ ꓬꓲ꓿ ꓖꓳ ꓡꓱ ꓥ ꓟ ꓑꓶꓸ ꓓꓴ ꓙ ꓟꓳ ꓔ ꓟ ꓟꓵꓽ ꓗꓪ ꓧꓳꓽ ꓓꓵ ꓢꓴ ꓠꓴ ꓬꓰ ꓟꓽ ꓓ꓿ ꓠꓴ ꓛꓳꓽ ꓒꓯꓹ ꓠꓴ ꓑ ꓕꓲ ꓗꓪ ꓖꓼ ꓔꓬ ꓟ ꓠꓴ ꓠꓶꓻ ꓬꓲ ꓤ ꓣꓳ-ꓫꓴ ꓔꓯ ꓢꓲ ꓠꓲ ꓠꓴ ꓬꓲ ꓛꓲ ꓟꓽ ꓙꓰ ꓝꓲ ꓐꓰ ꓐꓯ ꓩꓴ ꓡꓺꓳ ꓟꓽ ꓥ ꓡ꓿ ꓣꓳ ꓠꓬ ꓐꓯˍ ꓠꓯ ꓟꓳ-ꓫꓲ ꓓꓰ ꓟꓸ ꓖꓶ ꓘꓶꓽ ꓡꓲꓽ ꓡ ꓔꓯꓽ ꓢꓴ ꓐꓯ ꓐꓯ ꓟꓽ ꓘꓪ꓿ ꓪꓴ-ꓢ ꓠꓲ ꓗꓽ ꓟꓽ ꓫꓵ ꓫꓵ ꓢꓲ ꓦꓳ ꓙꓳ ꓫꓬ ꓠꓲ ꓕꓲ ꓠꓬ ꓕꓲ ꓜꓶꓻ ꓡꓱꓸꓼ ꓜꓳꓽ ꓢꓲ ꓠꓲ ꓗꓷ ꓕꓲ ꓘꓶꓽ ꓟ ꓔꓯ ꓔꓯ ꓗꓷ ꓖꓼ ꓖꓴ ꓕꓲ ꓖꓼ ꓠꓯꓸ ꓐꓰ ꓞꓳ ꓤ ꓠꓬ ꓕꓱ ꓡꓱ ꓓꓵꓽ ꓙ꓿ ꓪꓴ-ꓢ ꓠꓬ ꓕꓲ ꓐꓯ ꓠꓬ ꓕꓲ ꓥꓳ꓾ ꓟꓽ ꓓ ꓐꓯ ꓠꓬ ꓟꓽ ꓓ ꓥꓳ꓾ ꓥꓳ ꓐꓯ ꓠꓬ ꓥ ꓥꓳ꓿ ꓳ ꓡꓱ ꓗꓹ ꓟ ꓑꓶꓸ ꓓꓴ ꓧꓶꓽ ꓡꓶꓽ ꓧꓶꓽ ꓐꓯ ꓤ ꓥ ꓟꓲ ꓬꓴ-ꓓ ꓡꓰ ꓐꓰ ꓚꓵꓹ ꓔ ꓟ ꓫꓱꓹ ꓕꓽ ꓙꓳ ꓝꓲ ꓐꓰ ꓢ ꓘꓶꓽ ꓕꓱ ꓗꓪ ꓥ꓿ ꓬꓴ-ꓓ ꓗꓪ ꓐꓰ ꓢꓳ ꓣꓴ ꓓꓴ ꓙ ꓖꓴ ꓡꓲꓸ ꓟ ꓕꓲ ꓟ ꓠꓬ ꓜꓲꓽ ꓪꓴꓽˍ ꓟ ꓫꓱꓹ ꓙꓳˍ ꓡꓳ꓿ ꓬꓳ-ꓦ 13 ꓕꓱ 5 ꓝꓲꓸ ꓗꓪ ꓬꓰ-ꓢꓴ ꓠꓬ ꓐꓯ ꓣꓴ ꓢꓲ ꓠꓲ ꓟꓶ ꓛꓬ ꓕꓲ ꓡꓯꓼ ꓧꓷꓹ ꓢꓲ ꓠꓲ ꓬꓲ ꓛꓳꓽ ꓒꓯꓹ ꓕꓲ ꓣꓳ ꓡꓰ ꓕꓲ ꓣꓳ ꓔꓯ ꓛꓲ ꓒꓯꓹ ꓞꓲꓽ ꓖꓶˍ ꓥ ꓙꓳ꓿ ꓕꓲ ꓣꓳ ꓡꓰ ꓕꓲ ꓣꓳ ꓮ ꓡꓲ ꓕꓲ ꓣꓳ ꓥ ꓟꓲ ꓮꓸ ꓫꓵ ꓡꓰ ꓵ ꓠꓱ ꓕꓲ ꓘꓶꓽ ꓡꓰ ꓟꓽ ꓐꓯ꓿ ꓮ ꓡꓲ ꓞꓲꓽ ꓟ ꓞꓲꓽ ꓗꓹ ꓠꓬ ꓝꓲ ꓮ ꓡ ꓡꓰ ꓟꓽ ꓞꓲꓼ ꓡꓳ꓿ ꓫꓸ ꓟꓴ ꓪ ꓐꓯ ꓥ ꓫꓸ ꓟꓴ ꓡꓰ ꓟꓽ ꓐꓯ ꓡꓰ ꓟꓽ ꓢꓷ꓿ ꓮ ꓡꓲ ꓙ ꓡꓰ ꓟꓽ ꓚ ꓛꓲ ꓒꓯꓹ ꓠꓽ ꓠꓱ ꓬꓲ-ꓢꓷ-ꓡꓰ ꓡ ꓞꓳ ꓠꓽ ꓛꓲ ꓒꓯꓹ ꓟ ꓠꓽ ꓖꓪ ꓕꓲ ꓖ ꓪꓴꓸ ꓡꓰ ꓛꓶꓻ ꓩꓴ ꓡ ꓪꓴꓸ ꓫꓬ ꓐꓽ ꓙꓲꓽ ꓙꓲꓽ ꓐꓯ ꓠꓲ ꓕꓲ ꓡꓯꓼ ꓒꓯꓹ ꓤ ꓔꓳꓽ ꓢꓲ ꓜꓽ ꓜꓽ ꓠꓴ ꓟ ꓜꓽ ꓜꓽ ꓢ ꓡ ꓟ ꓐꓱ ꓐꓱ ꓐꓯ ꓬꓲ ꓪꓴꓸ ꓫꓵꓽ ꓪꓴꓸ ꓡꓱ ꓫꓵꓽ ꓗꓪ ꓜꓽ ꓫꓵꓽ ꓥ ꓑꓶꓸ ꓓꓴ ꓛꓲ ꓒꓯꓹ ꓕꓲ ꓛꓱꓽ ꓗꓪ ꓬꓰ-ꓢꓴ ꓞꓲ ꓗꓴꓸ ꓙꓳ ꓒꓲ-ꓕꓱ ꓔꓯ ꓛꓲ ꓡ ꓕꓽ ꓢꓲ ꓐꓯˍ ꓟ ꓠꓬ ꓥꓪ ꓢꓲ ꓒꓽꓳ ꓥꓪ ꓛꓲ ꓒꓯꓹ ꓠꓴ ꓔꓯ ꓕꓲ ꓞꓲꓼ ꓟꓽ ꓞꓲꓼ ꓝꓲ꓿ ꓮ ꓡꓲ ꓢꓲ ꓠꓴ ꓥ ꓛꓲ ꓒꓯꓹ ꓞꓲꓼ ꓓ ꓢꓰꓽ ꓐꓯ ꓠꓴ ꓟ ꓠꓬ ꓒꓲ-ꓕꓱ ꓕꓲ ꓣꓳˍ ꓡꓰ ꓐꓯ ꓡ꓿ ꓛꓳ ꓒꓯꓹ ꓮꓽ ꓙꓵ ꓠꓬ ꓜꓲꓽ ꓪꓴꓽ ꓪꓴꓽˍ ꓐꓯ ꓠꓲ ꓔꓬ ꓪ꓿ ꓜꓲꓽ ꓪꓴꓽˍ ꓟ ꓠꓲꓹ ꓟ ꓬꓴ-ꓓ ꓠꓯꓸꓼ ꓗꓪˍ ꓟꓲ ꓜꓲꓽ ꓪꓴꓽˍ ꓟ ꓠꓲꓹ ꓟ ꓕꓱ ꓡꓱ ꓠꓯꓸ ꓫꓵꓽ ꓙꓳˍ ꓐꓷ ꓐꓰ ꓢꓲꓽ ꓫꓬ ꓕꓳ ꓗꓪ ꓢꓷ ꓪ ꓓꓻˍ ꓡꓳ꓿ ꓖꓳ ꓡꓱ ꓥ ꓟ ꓑꓶꓸ ꓓꓴ ꓟ-ꓕꓲ 23 ꓕꓱ 8 ꓝꓲꓸ ꓗꓪ ꓐꓯ ꓕꓯ ꓠꓬ ꓠꓴ ꓪꓽ ꓗꓳ ꓡꓳ ꓗꓪ ꓠꓬ ꓒ-ꓡꓲ-ꓢꓷ ꓐꓴ ꓙꓵꓽ ꓗ ꓒ ꓐꓴˍ ꓡꓰ ꓐꓰ ꓟꓸ ꓒ ꓓꓽ ꓟ ꓕꓽ ꓬꓰ ꓕꓽ ꓙꓳ ꓝꓲ꓿ ꓠꓴ ꓪꓽ ꓟꓸ ꓒ ꓓꓽ ꓟ ꓠꓽ ꓕꓲ ꓣꓳˍ ꓡꓰ ꓙꓳˍ ꓡꓳ ꓐꓰ ꓬꓰ-ꓢꓴ ꓡꓰ ꓟꓸ ꓔꓴ ꓡ ꓟ ꓠꓬ ꓕꓱ ꓟ ꓪꓴꓸ ꓠꓬꓲ ꓥꓳ꓿ ꓜꓲꓽ ꓪꓴꓽ ꓢꓴ ꓟꓴˍ ꓟ ꓗꓴ ꓗꓴ ꓪ ꓗꓴ ꓠꓲꓹ ꓫꓵ ꓢꓴ ꓓꓻ ꓒ ꓬꓰ ꓠꓲꓹ ꓫꓵˍ ꓟ ꓠꓲꓹ ꓟ ꓒꓴꓽ ꓡꓯ ꓤ ꓒꓴꓽ ꓡꓯ ꓟꓲ ꓓꓳꓽ ꓧꓪ ꓟ ꓥ ꓠꓴꓽ ꓠꓽ ꓜꓲꓽ ꓪꓴꓽˍ ꓥ ꓢꓲ ꓓꓻ ꓥ ꓢꓷꓸˍ ꓥ ꓐꓯˍ ꓟ ꓠꓲꓹ ꓟ ꓣꓳ ꓠꓯꓸꓼ ꓗꓪ ꓒ ꓙꓳ ꓡ ꓠꓬ ꓪꓴ-ꓢ ꓟꓲꓽ ꓙꓬ ꓗꓪ ꓠꓬ ꓙꓲ-ꓣꓴ ꓓꓴ ꓓꓽ ꓟ ꓥꓳ꓿ ꓬꓰ-ꓢꓴ ꓡꓰ ꓐꓯ ꓠꓬ ꓟꓸ ꓒ ꓓꓽ ꓟ ꓟꓽ ꓙꓳ꓿ ꓬꓲꓼ ꓤ ꓠꓬꓲ ꓤ ꓐꓴ ꓡꓰ ꓥꓳ꓿ ꓪꓴꓽ ꓢꓴ ꓔꓯ ꓬꓲꓼ ꓐꓯ ꓠꓬꓲ ꓪꓴꓽ ꓢꓴ ꓔꓯ ꓠꓬꓲ ꓤ ꓐꓯ ꓕꓲ ꓙꓶꓻ ꓟ ꓡ ꓞꓳ ꓥꓳ꓿ ꓠꓴ ꓪꓽ ꓔꓯ ꓠꓬ ꓕꓲ ꓙꓶꓻ ꓗꓪ ꓚꓰꓼ ꓔ ꓟ ꓡ ꓞꓳ ꓥꓳ꓿ ꓬꓰ-ꓢꓴ ꓬꓲ ꓫꓵꓽ ꓕꓲ ꓟ ꓗꓪ ꓪꓴꓽ ꓔ ꓟ ꓙꓲ-ꓢꓴ ꓬꓲ ꓗꓳ ꓓꓱꓽ ꓗꓪ ꓟ ꓡꓯꓼ ꓗꓸ ꓡꓯꓼ ꓟꓲ ꓐꓴ ꓥꓳ꓿ ꓙꓲ-ꓢꓴ ꓗꓳ ꓓꓱꓽ ꓗꓪ ꓟ ꓟꓯꓸ ꓡꓰ ꓟ ꓓꓰꓽ ꓥ ꓪ꓿ ꓖꓳ ꓡꓱ ꓠꓬꓲ ꓕꓲ ꓡꓰ ꓥꓳ꓿ ꓕꓲ ꓙꓶꓻ ꓥꓳ ꓐꓯˍ ꓟ ꓖ-ꓡ-ꓕꓲ-ꓬ ꓕꓳ ꓶ 3 ꓕꓱ 28 ꓝꓲꓸ ꓗꓪ ꓬꓴ-ꓔ ꓡ ꓞꓳ ꓦꓲ-ꓡꓲ ꓡ ꓞꓳ ꓐꓱ ꓓꓴ ꓟꓽ ꓙꓳ꓾ ꓚꓳ ꓑꓸ ꓚꓳ ꓪꓴꓸ ꓐꓱ ꓓꓴ ꓟꓽ ꓙꓳ꓾ ꓤ ꓟꓶ ꓤ ꓞꓳ ꓑꓸ ꓤ ꓐꓱ ꓓꓴ ꓟꓽ ꓙꓳ꓿ ꓮꓽ ꓙꓵ ꓡꓱꓸꓼ ꓠꓬ ꓬꓰ-ꓢꓴ ꓫꓵꓽ ꓕꓲ ꓡꓰ ꓪꓴꓽ ꓔ ꓟ ꓑꓶꓸ ꓓꓴ ꓕꓲ ꓙꓶꓻ ꓥ ꓐꓰ ꓬꓰ-ꓢꓴ ꓕꓱ ꓡꓱ ꓟꓸ ꓑꓶ꓿ ꓖꓳ ꓠꓬꓲ ꓣꓳ ꓘꓴ ꓜꓲ ꓞꓳ ꓗꓳꓸ ꓡꓳ ꓗꓪ ꓥ ꓟꓲ ꓟꓲ ꓓꓳꓽ ꓧꓪ ꓧꓪ ꓜꓲ ꓪꓴꓽ ꓪꓴꓽ ꓗꓹ ꓟ ꓠꓬ ꓬꓴ-ꓓ ꓫꓱꓹ ꓒꓬꓱꓼ ꓡ ꓥ ꓐꓯ ꓢꓲ ꓡꓲ ꓘꓶꓽ ꓕꓲ ꓗꓪ ꓥ꓿ ꓥꓪ ꓘꓶꓻ ꓕꓲ ꓘꓶꓽ ꓗꓪ ꓙꓻ ꓡꓯꓽ ꓘꓳ ꓙꓰˍ ꓥꓳ꓿ ꓥꓪ ꓘꓶꓻ ꓕꓲ ꓘꓶꓽ ꓗꓪ ꓠꓬ ꓟ-ꓕꓲ 13 ꓕꓱ 4 ꓝꓲꓸ ꓗꓪ ꓙ ꓖꓴ ꓘꓶꓽ ꓗꓪ ꓞꓰꓻ ꓡꓰˍ ꓟ ꓜꓻ ꓫꓵꓸ ꓕꓱ ꓟ ꓠꓬ ꓞꓳ ꓤ ꓡꓰ ꓛꓲ ꓒꓯꓹ ꓕꓳꓼ ꓔ ꓟ ꓑꓶꓸ ꓓꓴ ꓩꓴ ꓡꓰˍ ꓟ ꓑꓶꓸ ꓓꓴ ꓜꓻ ꓫꓵꓸ ꓟ ꓬꓲ ꓘꓴꓽ ꓗꓪ ꓟꓽ ꓓꓵꓽ ꓡꓰˍ꓿ ꓖꓳ ꓡꓱ ꓠꓬꓲ ꓟꓵꓽ ꓪꓴꓽ ꓗꓪ ꓟ ꓠꓬꓹ ꓡ ꓢꓲ ꓠꓬꓹ ꓡꓰ ꓖꓳ ꓤ ꓬꓰˍ ꓥ ꓐꓰ ꓬꓰ-ꓢꓴ ꓔꓯ ꓥꓳꓽ ꓟꓸ ꓑꓶ꓿ ꓕꓱ ꓡꓱ ꓟꓸ ꓔ ꓟ ꓠꓬ ꓬꓴ-ꓓ ꓔꓯ ꓬꓰ ꓡꓰꓳ꓿ ꓬꓴ-ꓓ ꓔꓯ ꓠꓬ ꓟꓳꓼ ꓡꓳ ꓢ ꓘꓪ ꓬꓰ-ꓢꓴˍ ꓐꓰ ꓬꓲ ꓛꓳꓽ ꓒꓯꓹ ꓐꓴ ꓮꓽ ꓙꓵ ꓔꓯ ꓟꓸ ꓔ ꓪ꓿ ꓖꓳ ꓡꓱ ꓥ ꓟꓲ ꓪꓴ-ꓢ ꓟꓸ ꓟꓲ ꓮ ꓠꓬ ꓟꓸ ꓥ ꓟꓲ ꓮ ꓠꓬ ꓐꓯ ꓙꓽˍ ꓥ ꓟꓲ ꓬꓲ ꓓꓯꓽ ꓢꓲ ꓗꓪ ꓓꓰꓽ ꓚꓰꓹ ꓓꓪ꓾ ꓬꓲ ꓓꓯꓽ ꓢꓲ ꓗꓪ ꓓꓰꓽ ꓚꓰꓹ ꓔ ꓔꓯ ꓢ-ꓓꓯ ꓡꓰ ꓢꓪꓸ ꓡꓰ ꓗꓪ ꓣꓳ ꓡꓳ ꓩꓴ ꓪ꓿ ꓖꓳ ꓠꓬꓲ ꓬꓲ ꓘꓴꓽ ꓠꓯꓸꓼ ꓗꓪ ꓙꓲ ꓖꓴ ꓟ ꓟꓽ ꓙꓳ ꓡꓰꓳ꓿ ꓠꓲꓹ ꓟ ꓡꓶꓸ ꓑꓶꓸˍ ꓟꓲ ꓟꓽ ꓙꓳ ꓡꓰꓳ꓿ ꓬꓲ ꓘꓴꓽ ꓓꓵꓽ ꓡ ꓕꓽ ꓢꓲ ꓠꓲ ꓣꓱꓻ ꓡ ꓟ ꓡꓰ ꓐꓰ ꓪꓴ-ꓢ ꓐꓯ ꓘꓶꓽ ꓟ ꓠꓴ ꓠꓯꓸꓼ ꓗꓪ ꓘꓳ ꓣꓴ ꓢꓲ ꓠꓲ ꓥ ꓪ ꓐꓯ ꓢꓲ ꓠ ꓡꓳꓹ ꓒꓵꓽ ꓛꓳ ꓕꓽ ꓢꓲ ꓢꓯꓼ ꓟꓬ ꓝꓸ ꓟ ꓠꓬ ꓣꓱꓻ ꓓꓳ ꓡꓳ ꓫꓵꓽ꓾ ꓢꓯꓸ ꓔ ꓟ ꓠꓬ ꓣꓱꓻ ꓓꓳ ꓡꓳ ꓫꓵꓽ ꓥ ꓪ꓿ ꓬꓴ-ꓓ ꓠꓯꓸꓼ ꓗꓪ ꓠꓬ ꓠꓲꓹ ꓟ ꓩꓴˍ ꓟ ꓑꓶꓸ ꓓꓴ ꓙ ꓖꓴ ꓘꓶꓽ ꓗꓪ ꓟ ꓛꓲ ꓒꓯꓹ ꓕꓳꓼ ꓕꓲˍ ꓡꓰ ꓐꓰ ꓩꓸ ꓠꓬꓲ ꓪꓴ-ꓢ ꓐꓯ ꓘꓶꓽ ꓚꓰꓹ ꓡꓰ ꓥ ꓟꓲ ꓬꓲ ꓠꓯꓸꓼ ꓗꓪ ꓘꓳ ꓣꓴ ꓓꓵꓽ ꓖꓰ ꓟꓽ ꓐ ꓡ꓿ ꓕꓱ ꓡꓱ ꓗꓹ ꓟ ꓑꓶꓸ ꓓꓴ ꓬꓲ ꓖꓳ ꓛꓵꓽ ꓗꓷ ꓡꓰ ꓪ꓿ ꓥꓳꓽ ꓙꓱ 29 ꓕꓱ 1 ꓝꓲꓹ ꓗꓪ ꓡꓳꓸ ꓠꓬ ꓕꓯ ꓕꓽ ꓡꓳꓽ ꓟꓸ ꓡꓳꓽ ꓡꓰˍ ꓟꓲ ꓠꓲꓹ ꓟ ꓡꓶꓸ ꓟꓽ ꓗꓴꓸ ꓢꓴ ꓠꓬ ꓫꓬꓹ ꓓꓻ ꓡꓰ ꓓꓴ ꓟꓽ ꓙꓳ ꓙꓳ ꓫꓵꓻ ꓥꓳ ꓐꓰ ꓐꓳ ꓔ ꓡꓳ꓿ ꓬꓴ-ꓓ ꓔꓯ ꓠꓬ ꓢ ꓘꓳꓼ ꓩꓴ ꓧꓪ ꓕꓽ ꓠꓽ ꓮ ꓡꓲ ꓟꓸ ꓖꓶ ꓟꓸ ꓡꓳꓼ ꓡꓰꓳ꓾ ꓮ ꓡꓲ ꓕꓽ ꓖꓶ ꓕꓽ ꓡꓳꓼ ꓡꓰꓳ꓿ ꓖꓳ ꓡꓱ ꓥ ꓟ ꓑꓶꓸ ꓓꓴ ꓬꓲ ꓠꓬ ꓠꓲꓹ ꓟ ꓟꓽ ꓡꓶꓸ ꓟ ꓑꓶꓸ ꓓꓴ ꓗꓸ ꓠꓯꓸ ꓬꓲ ꓜꓶꓻ ꓦꓬꓼ ꓠꓬꓲ ꓠꓯꓸꓼ ꓗꓪ ꓟ-ꓕꓲ 27 ꓕꓱ 5 ꓝꓲꓸ ꓗꓪ ꓬꓲ ꓚꓲꓸ ꓛꓬ ꓬꓲ ꓘꓶꓽ ꓛꓲꓽ ꓫꓵꓻ ꓠ ꓗꓷ ꓡꓰ ꓓꓴ ꓟ ꓥ ꓪ ꓐꓰ ꓢꓲꓽ ꓫꓬ ꓔꓳ ꓗꓪ ꓡꓳꓸ ꓢꓷꓸ ꓡꓰˍ ꓡꓳ꓿ ꓖꓳ ꓡꓱ ꓠꓬꓲ ꓠꓲꓹ ꓟ ꓩꓴ ꓢꓴ ꓪꓴ-ꓢ ꓐꓯ ꓘꓶꓽ ꓔꓯ ꓘꓳ ꓣꓴ ꓠꓲꓹ ꓟꓽ ꓫꓵ ꓢꓴ ꓪꓴ-ꓢ ꓐꓯ ꓘꓶꓽ ꓠꓽ ꓮꓽ ꓔꓳ ꓚ ꓚꓰꓼ ꓧꓪꓽ ꓠꓲ ꓚ ꓥ꓾ ꓮꓽ ꓔꓳ ꓐꓯ ꓚꓰꓼ ꓧꓪꓽ ꓠꓲ ꓐꓯ ꓥ꓾ ꓐꓳ ꓚꓰꓼ ꓧꓪꓽ ꓠꓲ ꓐꓳ ꓥ꓿ ꓦꓯꓸ ꓕꓱ ꓟ ꓠꓽ ꓐꓯ ꓢꓲ ꓠꓲ ꓟꓲ ꓠꓯ ꓢꓷꓸ ꓠꓲꓹ ꓕꓲ ꓙꓶꓻ ꓗꓪ ꓕꓱ ꓡꓱ ꓓꓵꓽ ꓙꓽˍ ꓥꓳ ꓐꓯ ꓠꓬ ꓬꓴ-ꓓ ꓠꓲꓹ ꓟ ꓩꓴˍ ꓟ ꓡꓰ ꓐꓰ ꓣꓳꓽˍ ꓟꓲ ꓠꓲꓹ ꓟ ꓩꓴ ꓔꓬ ꓟ ꓥ ꓡꓳ꓿ ꓠꓲꓹ ꓟ ꓩꓴ ꓢꓴ ꓣꓳꓽ ꓬꓰ ꓟꓽ ꓓ꓿ ꓪꓴ-ꓢ ꓐꓯ ꓘꓶ ꓠꓽ ꓪꓴ-ꓢ ꓐꓯ ꓘꓶ ꓥ꓾ ꓢꓷꓸ ꓠꓲꓹ ꓠꓽ ꓢꓷꓸ ꓠꓲꓹ ꓥ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓠꓽ ꓕꓲ ꓞꓲꓼ ꓕꓲ ꓑ ꓢꓯꓼ ꓟꓬ ꓐꓯ ꓘꓶ ꓥ ꓪ꓿ ꓟꓴꓽ ꓗꓪ ꓟꓲ ꓠꓯ ꓟꓽ ꓙꓳ ꓗꓷ ꓡꓰ ꓥ ꓟꓲ ꓕꓲ ꓔꓳꓹ ꓕꓲ ꓖꓳ ꓤ ꓟꓲ ꓟꓽ ꓒꓬꓱꓼ ꓡ ꓐꓰ ꓬꓲ ꓖꓳ ꓗꓷ ꓡꓰ ꓟꓽ ꓓ ꓟ ꓪꓴ-ꓢ ꓢꓲꓽ ꓫꓬ ꓕꓳ ꓐꓯ ꓘꓶ ꓕꓱ ꓟ ꓥꓳ ꓐꓰ ꓟ-ꓕꓲ 5 ꓕꓱ 18 ꓝꓲꓸ ꓗꓪ ꓐꓳ ꓔ ꓡꓳ꓿ ꓥꓪ ꓡꓰ ꓟꓽ ꓞꓲ ꓛꓳꓼ ꓘꓶꓽ ꓕꓲ ꓘꓶꓽ ꓗꓪ ꓬꓴ-ꓓ ꓗꓪ ꓐꓰ ꓢꓳ ꓙ ꓡꓯꓽ ꓘꓳ ꓓꓴ ꓛꓳꓼ ꓟ ꓕꓲ ꓟ ꓠꓬ ꓚꓲꓸ ꓛꓬ ꓫꓱꓹ ꓟ ꓟꓽ ꓢꓰꓼ ꓗꓷ ꓐꓯˍ ꓟ ꓔꓯ ꓢꓷꓸ ꓪ ꓓꓻˍ ꓡꓳ꓿ ꓚꓲꓸ ꓛꓬ ꓫꓱꓹ ꓟ ꓠꓬ ꓥꓪ ꓠꓲꓹ ꓡꓶꓽ ꓟ ꓕꓲ ꓕꓲ ꓬꓰ ꓥ꓿ ꓬꓰ-ꓢꓴ ꓠꓬ ꓠꓬꓲ ꓟꓸ ꓡꓰ ꓟ ꓬꓰ-ꓢꓴ ꓠꓲꓹ ꓡꓶꓽ ꓥꓪ ꓕꓲ ꓘꓶꓽ ꓡꓰ ꓛꓳ ꓠꓲꓹ ꓟꓽ ꓫꓵ ꓐꓯˍ ꓟ ꓠꓲꓹ ꓟ ꓬꓲ ꓠꓯꓸꓼ ꓗꓪ ꓙꓳˍ ꓥ꓿ ꓖ-ꓡ-ꓕꓲ-ꓬ ꓕꓳ ꓶ 2 ꓕꓱ 20 ꓝꓲꓸ ꓗꓪ ꓒꓳ-ꓡꓳ ꓡꓰ ꓕꓱ ꓡꓱ ꓐꓯˍ ꓡꓳ꓿ ꓥꓪ ꓐꓯˍ ꓟ ꓕꓱ ꓟ ꓠꓬ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓢꓯꓸ ꓔꓬ ꓟ ꓠꓽ ꓥꓪ ꓟꓽ ꓥ ꓬꓰ-ꓢꓴˍ ꓡꓰ ꓥꓳ ꓐꓰ ꓒꓳ-ꓡꓳ ꓠꓬ ꓕꓱ ꓡꓱ ꓬꓲ ꓓꓳ ꓡ꓿ ꓒꓳ-ꓡꓳ ꓠꓯꓸꓼ ꓗꓪ ꓠꓬ ꓬꓰ-ꓢꓴ ꓫꓱꓹ ꓓꓰꓽ ꓙꓳˍ꓿ ꓧꓶꓸ ꓕꓯ ꓠꓬ ꓙꓵꓽ ꓗ ꓫꓱꓹ ꓙꓳˍ꓿ ꓘꓴ ꓜꓲ ꓞꓳ ꓔꓯ ꓗꓸ ꓧꓪ ꓟ ꓬꓲ ꓫꓱꓹ ꓙꓳˍ꓿ ꓖꓳ ꓡꓱ ꓥ ꓟꓲ ꓬꓰ-ꓢꓴ ꓔꓯ ꓘꓳ ꓣꓴ ꓟꓶ ꓗꓸ ꓠꓯꓸ ꓖꓳ ꓕꓲ ꓟ ꓟꓽ ꓙꓵ ꓠꓬ ꓕꓯꓼ ꓕꓶꓸ ꓗꓷꓳ ꓫꓵꓻ ꓗꓷꓳ꓿ ꓟ-ꓘꓳ 8 ꓕꓱ 34 ꓝꓲꓸ ꓗꓪ ꓬꓰ-ꓢꓴ ꓡꓰ ꓕꓱ ꓡꓱ ꓐꓯꓳ꓾ ꓠꓴ ꓪꓽ ꓟ ꓥꓪ ꓔꓯ ꓢꓳ ꓢꓴ ꓬꓰ ꓠꓲꓹ ꓫꓸ ꓠꓬ ꓬꓲ ꓚꓲ ꓛꓬ ꓡꓯꓼ ꓐꓳ ꓔꓶꓸ ꓓꓴ ꓑꓱꓸ ꓔ ꓢꓲ ꓥꓪ ꓗꓸ ꓠꓯꓸ ꓖꓼ ꓢꓳ ꓡꓯ ꓐꓰ ꓪꓴꓸ ꓔꓬ ꓡꓳ꓿ ꓮꓸ ꓫꓵ ꓪꓴꓸ ꓠꓬꓲ ꓑꓱꓸ ꓚꓲ ꓛꓬ ꓫꓱꓹ ꓟ ꓫꓵꓻ ꓝꓲ ꓠꓹ ꓟ ꓐꓱ ꓶ ꓟ ꓠꓬ ꓑꓱꓸ ꓠ ꓔ ꓥ ꓐꓯˍ ꓟ ꓬꓲ ꓟꓸ ꓟꓲ ꓥ ꓡꓳ꓿ ꓚꓲ ꓛꓬ ꓫꓱꓹ ꓚꓲ ꓛꓬ ꓠꓲꓹ ꓡꓶꓽ ꓕꓱ ꓟ ꓠꓬ ꓟꓶꓽ ꓩꓴ ꓗꓷ ꓢꓲ ꓠꓲ ꓬꓰ-ꓢꓴ ꓠꓲꓹ ꓡꓶꓽ ꓟ ꓓꓰꓽ ꓣꓳ ꓜꓶꓻ ꓗꓪ ꓢꓯꓸ ꓔꓬ ꓠ ꓗꓹ ꓥ꓿ ꓬꓳ-ꓦ 15 ꓕꓱ 2 ꓝꓲꓸ ꓗꓪ ꓠꓬ ꓕꓱ ꓡꓱ ꓬꓲ ꓓꓵꓽ ꓓꓽ ꓟ ꓠꓬ ꓬꓰ-ꓢꓴ ꓥꓳ꓿ ꓠꓴ ꓪꓽ ꓠꓽ ꓬꓲ ꓡꓯꓼ ꓗꓸ ꓡꓯꓼ ꓟꓲ ꓐꓴ ꓥ ꓪ ꓙꓳ꓿ ꓡꓯꓼ ꓗꓸ ꓡꓯꓼ ꓟꓲ ꓐꓴ ꓠꓬ ꓬꓲ ꓜꓲ ꓗꓪ ꓠꓳꓽ ꓞꓹ ꓕꓯ ꓠꓬ ꓬꓲ ꓛꓬꓽ ꓖꓶ ꓠꓱꓽ ꓡ ꓬꓲ ꓚꓬ ꓖꓶ ꓛꓶꓻ ꓡ ꓢꓯꓸ ꓡ ꓥꓳ ꓥ꓿ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓟꓶˍ ꓟ ꓥꓳ꓿ ꓖꓳ ꓡꓱ ꓢꓲ ꓠꓲ ꓢꓯꓼ ꓟꓬ ꓝꓸ ꓟꓶ ꓢꓴ ꓠꓬ ꓢꓯꓸ ꓡ ꓬꓲ ꓛꓬꓽ ꓠꓱꓽ ꓡ ꓗꓴ ꓬꓲ ꓚꓬ ꓛꓱꓻ ꓡ ꓗꓴ꓿ ꓖꓳ ꓡꓱ ꓥ ꓟꓲ ꓬꓰ-ꓢꓴ ꓡꓰ ꓐꓯˍ ꓟ ꓠꓬ ꓬꓳ-ꓦ ꓕꓳ ꓶ 15 ꓕꓱ 2 ꓝꓲꓸ ꓗꓪ ꓥꓪ ꓔꓯ ꓠꓳꓽ ꓞꓹ ꓢꓲ ꓬꓲ ꓚꓬ ꓛꓱꓻ ꓡꓰ ꓛꓱꓻ ꓬꓲ ꓒꓬꓽ ꓠꓱꓽ ꓡꓰ ꓠꓱꓽ ꓬꓲ ꓢꓶꓽ ꓟꓽ ꓓꓱꓼˍ ꓟ ꓡꓯꓼ ꓗꓸ ꓔꓯ ꓠꓬ ꓧꓳꓽ ꓩꓴ ꓗꓷ ꓓꓴ ꓥ꓾ ꓓꓶ ꓩꓴ ꓗꓷ ꓓꓴ ꓥ ꓐꓰ ꓐꓯˍ ꓡꓳ꓿ ꓖꓳ ꓡꓱ ꓥ ꓟ ꓑꓶꓸ ꓓꓴ ꓬ-ꓗꓴ 2 ꓕꓱ 20 ꓝꓲꓸ ꓗꓪ ꓡꓳꓸ ꓠꓬ ꓕꓯ ꓙꓵꓻ ꓠꓲꓹ ꓠꓬ ꓬꓰ ꓓꓳ ꓡ ꓟ ꓟꓲ ꓝꓸ ꓠ ꓗꓹ ꓡꓳ꓿ ꓙꓵꓻˍ ꓟꓲ ꓙꓵꓻ ꓡꓯꓼ ꓕꓲˍ ꓟꓲ ꓛꓳ ꓫꓱꓽ ꓙꓰ꓿ ꓪꓴ-ꓢ ꓐꓯ ꓘꓶꓽ ꓮ ꓡꓲ ꓐꓯ ꓠꓬ ꓮ ꓡꓲ ꓠꓲꓹ ꓡꓶꓸ ꓢꓲꓽ ꓡꓶꓸ ꓖꓰ ꓳꓸ ꓟ ꓠꓬ ꓬꓰ-ꓢꓴ ꓬꓲ ꓫꓱꓹ ꓠꓯꓸꓼ ꓗꓪ ꓪꓴꓽ ꓡ ꓔꓬ ꓟ ꓦ ꓗꓪ ꓬꓲ ꓢꓶꓽ ꓓꓱꓼ ꓡ ꓔꓬ ꓟ ꓥ ꓪ꓿ ꓬꓴ-ꓓ ꓠꓯꓸꓼ ꓗꓪ ꓠꓬ ꓫꓱꓽ ꓓꓳ ꓡ ꓟ ꓛꓳ ꓫꓱꓽ ꓓꓳ ꓡ ꓟ ꓟꓽ ꓙꓳ꓾ ꓠꓲꓹ ꓟ ꓡꓶꓸ ꓓꓳ ꓡ ꓟ ꓟꓲ ꓟꓽ ꓙꓳ꓾ ꓓꓵꓽ ꓙ ꓒꓳꓹ ꓬꓲꓼ ꓡ ꓟ ꓟꓲ ꓟꓽ ꓙꓳ꓿ ꓧꓶꓸ ꓕꓯ ꓬꓲ ꓫꓱꓹ ꓮ ꓡꓲ ꓥ ꓠꓬ ꓖꓳ ꓡꓯꓼ ꓬꓲ ꓫꓱꓹ ꓖꓳ ꓟ ꓟꓽ ꓡꓱꓻ ꓤ ꓑꓲꓸ ꓢꓲ ꓠꓲ ꓦꓵꓻ ꓦ ꓓꓴ ꓟ ꓥ ꓪ ꓐꓯ ꓓꓴ ꓟ ꓪꓴꓸ ꓗꓪ ꓛꓳ ꓘꓶꓽ ꓪꓴꓸ ꓗꓪ ꓥ꓿ ꓖꓳ ꓡꓱ ꓥ ꓟ ꓑꓶꓸ ꓓꓴ ꓬꓴ-ꓓ ꓕꓱ ꓟ ꓠꓬ ꓬꓲ ꓢꓶꓽ ꓟꓽ ꓓꓱꓼˍ ꓟ ꓡꓯꓼ ꓗꓸ ꓗ ꓡꓰꓳ꓿ ꓬꓲ ꓢꓶꓽ ꓟꓽ ꓓꓱꓼˍ ꓟ ꓡꓯꓼ ꓗꓸ ꓔꓯ ꓠꓬ ꓧꓳꓽ ꓩꓴ ꓗꓷˍ ꓥꓳ ꓐꓯˍ ꓟ ꓠꓬ ꓮꓽ ꓢꓳ ꓚꓲꓸ ꓛꓬ ꓧꓪꓽ ꓗꓴ ꓓꓵ ꓜꓶꓻ ꓡꓳꓹ ꓬꓰˍ ꓟ ꓔꓯ ꓧꓳꓽ ꓩꓴ ꓗꓷˍ ꓟ ꓠꓬ ꓖꓳ ꓟ ꓥꓳ꓿ ꓪꓴꓸ ꓕꓽ ꓬꓲ ꓙꓳ ꓙꓳ ꓕꓽ ꓬꓲ ꓡꓯꓼ ꓗꓸ ꓔꓯ ꓠꓬ ꓮꓸ ꓔꓳꓸ ꓗꓪ ꓛꓴˍ ꓥꓳ ꓐꓯˍ ꓥ꓿ ꓖꓳ ꓟ ꓠꓽ ꓠꓲ ꓫꓵꓻ ꓗꓷ ꓗꓸ ꓠꓯꓸ ꓠꓬ ꓕꓲ ꓕꓲ-ꓢ-ꓡꓳ-ꓠꓲ-ꓬ ꓕꓳ ꓶ ꓗꓪ 4 ꓕꓱ 16 ꓝꓲꓸ 17 ꓝꓲꓸ ꓐꓰ ꓥ ꓠꓬ ꓟꓳꓸ ꓖꓶ ꓓꓴ ꓕꓳ ꓶ 20 ꓕꓱ 15 ꓝꓲꓸ ꓗꓪ ꓫꓵꓻ ꓢꓴ ꓢꓯꓸ ꓬꓲꓼ ꓡ ꓟ ꓦꓬꓼ ꓠꓬꓲ ꓗꓪ ꓮ ꓗꓪ ꓔꓬ ꓢꓴ ꓥ ꓟꓲ ꓢꓯꓸ ꓡ ꓢꓲ ꓒꓴ ꓛꓬ ꓟ ꓐꓯ ꓟꓴ ꓕꓲ ꓟꓲꓽ ꓙꓬ ꓗꓪ ꓙꓲ-ꓢꓴ ꓬꓲ ꓐꓯ ꓟꓴ ꓘꓶꓽ ꓖꓴ ꓗꓪ ꓦꓰꓼ ꓞꓹ ꓠ ꓗꓹ ꓡꓳ꓿ ꓖꓳ ꓗꓪ ꓦꓰꓼ ꓡ ꓕꓯ ꓠꓬ ꓪꓴꓸ ꓗꓪ ꓙꓳ ꓠꓬ ꓢꓲ ꓡꓯꓼ ꓗꓸ ꓙꓴ ꓬꓰˍ ꓟ ꓠꓬ ꓟꓸ ꓟꓲ ꓟꓵꓽ ꓗꓪ ꓛꓲ ꓬꓰˍ ꓟ ꓥ ꓪ꓿ ꓢꓲ ꓡꓯꓼ ꓗꓸ ꓔꓯ ꓖꓳ ꓢ ꓔꓳꓸ ꓛꓴˍ ꓟ ꓠꓬ ꓒꓴ ꓛꓬ ꓟ ꓙꓵꓽ ꓠꓬꓲꓸ ꓕꓲ ꓗꓪ ꓐꓯ ꓟꓴ ꓘꓶꓽ ꓢꓲ ꓠꓲ ꓟꓳꓸ ꓖꓶ ꓓꓴ 20 ꓕꓱ 15 ꓝꓲꓸ ꓗꓪ ꓢꓯꓼ ꓟꓬ ꓕꓳ ꓶ ꓗꓪ ꓬꓲ ꓟꓲ ꓟꓽ ꓐꓳ ꓔ ꓢꓴ ꓔꓯ ꓠꓬ ꓐꓬ ꓞꓹ ꓟ ꓡꓳ ꓐ ꓮꓸ ꓔꓳ ꓗꓪ ꓡꓳ ꓧꓳꓽ ꓗꓷ ꓥ꓿ ꓳꓸ ꓟ ꓠꓽ ꓠꓲ ꓬꓲ ꓙꓳ ꓟ ꓔꓯ ꓙꓳ ꓛꓬꓽ ꓟꓵꓽ ꓗꓪ ꓛꓳ ꓩ ꓓꓴ ꓟ ꓔꓯ ꓐꓯ ꓔꓬ ꓥꓳ꓿ ꓬꓴ-ꓓ ꓠꓯꓸꓼ ꓗꓪ ꓕꓱ ꓟꓬ ꓫꓵꓽ ꓕꓱ ꓡꓱ ꓔꓳꓹ ꓜꓳꓽ ꓡꓰ ꓪ꓿ ꓬꓴ-ꓓ ꓬꓲ ꓙ ꓖꓴ ꓗꓪ ꓡꓳꓸ ꓠꓬ ꓕꓯ ꓬꓲ ꓔꓯ ꓕꓱ ꓟꓬ ꓫꓵꓽ ꓗꓷ ꓡꓰ ꓟ ꓠꓬ ꓮꓸ ꓫꓵ ꓪꓴꓸ ꓠꓬꓲ ꓥ ꓡ꓿ ꓬꓰ-ꓢꓴ ꓐꓱ ꓶ ꓟꓬꓽ ꓘꓶꓸ ꓢꓯꓼ ꓕꓵꓼ ꓗꓷꓳ꓾ 12 ꓣꓳ ꓗꓳꓸ ꓡꓳ ꓗꓪ ꓟ ꓟꓲꓽ ꓓꓽ ꓟ ꓬꓰ ꓗꓷꓳ꓾ ꓛꓳꓺ ꓟꓬꓽ ꓘꓶꓸ ꓛꓳ ꓗꓷꓳ꓾ ꓚꓲꓸ ꓛꓬ ꓦꓲ ꓐꓰ ꓧꓹ ꓗꓷ ꓢꓲ ꓬꓰ-ꓢꓴ ꓗꓸ ꓠꓯꓸ ꓓꓰꓽ ꓖꓼ ꓔꓬ ꓥꓳ꓿ ꓖꓳ ꓡꓱ ꓥ ꓟꓲ ꓕꓲ ꓠꓬꓲ ꓢꓯꓼ ꓕꓵꓼ ꓦ ꓥ ꓟꓲ ꓬꓲ ꓟꓶꓽ ꓗꓪ ꓠꓬ ꓐꓯ ꓟꓴ ꓘꓶꓽ ꓓꓴ ꓮꓸ ꓔꓳꓸ ꓠꓲꓽ ꓪ ꓔꓲꓸ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓛꓬꓽ ꓟꓵꓽ ꓗꓪ ꓙꓰ ꓠ ꓗꓷ ꓡꓰ ꓟ ꓠꓬ ꓮꓸ ꓫꓵ ꓥ ꓡ ꓐꓯ ꓔꓯ ꓡꓯꓼ ꓕꓲ ꓬꓰ ꓓꓳ ꓡ ꓟ ꓟꓲ ꓟꓽ ꓙꓳ ꓟ ꓑꓶꓸ ꓓꓴ ꓥ ꓪ꓿ ꓬ-ꓗꓴ ꓕꓳ ꓶ 2 ꓕꓱ 19 ꓝꓲꓸ ꓗꓪ ꓕꓱ ꓡꓱ ꓐꓯꓳ꓿ ꓞꓳ ꓖꓳ ꓠꓲꓽˍ ꓟꓲ ꓙꓲ ꓢꓲ ꓛꓱꓽ ꓛꓱꓽ ꓡꓰˍ ꓡꓳ꓿ ꓙꓲ ꓠꓲꓹ ꓠꓬ ꓬꓰ ꓓꓳ ꓡ ꓟ ꓟꓲ ꓟꓽ ꓚ ꓞꓹ ꓕꓯ ꓠꓽ ꓬꓲ ꓖꓳ ꓥ ꓪ꓿ ꓙꓲ ꓕꓲ ꓖ ꓡꓳˍ ꓥꓳ꓾ ꓙꓲ ꓕꓲ ꓖ ꓡꓳˍ ꓥꓳ꓿ ꓣꓱꓽ ꓛꓰ ꓗꓪ ꓐꓰ ꓙꓲ ꓠꓲꓹ ꓑꓶꓸ ꓓꓴ ꓢꓯꓼ ꓟꓬ ꓝꓸ ꓡꓳ꓿ ꓣꓳ ꓙꓲ ꓕꓲ ꓖ ꓡꓳˍ ꓥꓳ꓿ ꓣꓳ ꓙꓵꓻ ꓕꓲ ꓖ ꓡꓳˍ ꓥꓳ꓿ ꓳ ꓡꓰ ꓖꓪ ꓡꓰ ꓟꓴꓽ ꓖꓪ ꓡꓰ ꓠꓲ ꓗꓷ ꓮꓽ ꓟ ꓥ ꓟꓲ ꓬꓲ ꓔꓯ ꓙꓵꓻ ꓠꓬ ꓢꓯꓼ ꓟꓬ ꓟꓶ ꓢꓯꓼ ꓟꓬ ꓟꓶ ꓔꓯ ꓫꓸ ꓫꓵ ꓙꓳˍ꓿ ꓕꓲ ꓝꓲꓸ ꓔꓯ ꓓꓵꓽ ꓙꓽˍ ꓥꓳ ꓐꓯ ꓖꓳ ꓡꓱ ꓗꓷ ꓡꓰˍ ꓥꓳ꓿ ꓖꓳ ꓡꓱ ꓥ ꓟꓲ ꓙꓲˍ ꓠꓬ ꓥ ꓙꓲˍ ꓥꓳ ꓐꓯˍ ꓟ ꓬꓲ ꓢꓶꓽ ꓠꓬ ꓡꓯꓼ ꓕꓲ ꓬꓰ ꓓꓳ ꓡ ꓟ ꓥ ꓡꓳ꓿ ꓠꓬꓲꓸ ꓟꓲ ꓣꓳ ꓘꓴ ꓜꓲ ꓞꓳ ꓗꓳꓸ ꓡꓳ ꓗꓪ ꓥ ꓟꓲ ꓟ-ꓕꓲ 7 ꓕꓱ 21 ꓝꓲꓸ ꓗꓪ ꓐꓯ ꓕꓯ ꓢꓲ ꓒꓽꓳ ꓢꓲ ꓒꓽꓳ ꓠꓴ ꓟꓬ ꓘꓴ ꓗꓴꓸ ꓡꓰ ꓔꓳ ꓐꓹ ꓐ ꓠꓲꓹ ꓡꓶꓽ ꓔꓯ ꓬꓰ ꓙꓰ ꓢꓴ ꓒꓵꓽ ꓛꓳ ꓙꓰ ꓢꓴ ꓫꓱꓽ ꓙꓰ ꓢꓴ ꓡꓰ ꓢꓯꓼ ꓟꓬ ꓝꓸ ꓟꓶ ꓓꓻ ꓥ꓿ ꓢꓯꓼ ꓟꓬ ꓝꓸ ꓟꓶ ꓓꓻ ꓟ ꓠꓬ ꓐꓹ ꓐ ꓠꓲꓹ ꓡꓶꓽ ꓠꓯꓸꓼ ꓗꓪ ꓕꓲ ꓠꓬꓲ ꓗꓸ ꓠꓯꓸ ꓕꓲ ꓠꓬꓲ ꓢꓯꓸ ꓔ ꓪꓴꓽ ꓡ ꓟꓴ ꓡ ꓠ ꓗꓹ ꓡꓯꓼ ꓕꓲ ꓛꓳ ꓫꓱꓽ ꓠ ꓗꓹ ꓐꓯ ꓓꓳ ꓟ ꓔꓯ ꓢꓲ ꓬꓴ-ꓓ ꓙ ꓖꓴ ꓗꓪ ꓐꓰ ꓣꓳ ꓐꓱ ꓶ ꓢꓯꓼ ꓪꓽ ꓣꓴ ꓓꓴ ꓠꓬ ꓬꓴ-ꓓ ꓠꓬ ꓬꓰ-ꓢꓴ ꓔꓯ ꓛꓳˍ ꓥ ꓟꓲ ꓬꓲ ꓠꓲꓹ ꓟ ꓩꓴˍ ꓟ ꓑꓶꓸ ꓓꓴ ꓪꓴ-ꓢ ꓐꓯ ꓘꓶ ꓔꓯ ꓘꓳ ꓣꓴ ꓠꓲꓹ ꓟꓽ ꓫꓵ꓾ ꓠꓲꓹ ꓟ ꓡꓶꓸ ꓠꓲꓹ ꓟꓽ ꓫꓵ꓾ ꓬꓲ ꓧꓶꓸ ꓕꓯ ꓡꓰ ꓖꓳ ꓕꓯ ꓡꓰ ꓝꓸ ꓩꓴ ꓡ ꓟ ꓡ ꓞꓳ ꓡꓱ ꓫꓱꓹ ꓕꓱ ꓟ ꓔꓯ ꓮ ꓡꓲ ꓥ ꓟꓲ ꓓꓶ ꓩꓴ ꓠꓲꓹ ꓟꓽ ꓫꓵ꓾ ꓟꓶꓽ ꓬꓲ ꓝꓲ ꓠꓲꓹ ꓟꓽ ꓫꓵˍ ꓟ ꓑꓶꓸ ꓓꓴ ꓬꓲ ꓟꓶꓽ ꓗꓪ ꓠꓬ ꓐꓬ ꓡꓰ ꓛꓲ ꓓꓴ ꓠꓯꓸꓼ ꓗꓪ ꓐꓯ ꓟꓴ ꓘꓶꓽ ꓓꓴ ꓠꓯꓸꓼ ꓗꓪ ꓓꓵꓽ ꓡꓰˍ ꓟ ꓡꓰ ꓐꓰ ꓣꓳ ꓘꓴ ꓜꓲ ꓞꓳ ꓮ ꓡꓲ ꓗꓪ ꓔꓬ ꓢꓴ ꓥ ꓟꓲ ꓧꓪꓸ ꓛꓲ ꓠꓹ ꓔ ꓟ ꓠꓬ ꓦ ꓡꓱ ꓡ ꓗꓸ ꓠꓯꓸ ꓠꓴ ꓡ ꓞꓳ ꓡꓱ ꓫꓱꓹ ꓟ ꓮ ꓟꓬ ꓫꓵꓽ ꓟ ꓢꓰꓼ ꓩꓴ ꓪ꓾ ꓮ ꓟꓬ ꓫꓵꓽ ꓟ ꓫꓵꓻ ꓪ꓿ ꓠꓲꓹ ꓟ ꓩꓴ ꓢꓴ ꓠꓬ ꓦ ꓡꓱ ꓡ ꓗꓸ ꓠꓯꓸ ꓠꓲꓹ ꓟ ꓠꓴꓽ ꓡ ꓪꓯ꓿ ꓖꓼ ꓖꓶ ꓠꓲꓹ ꓟꓽ ꓙꓳ ꓢꓴ ꓠꓬ ꓦ ꓡꓱ ꓡ ꓗꓸ ꓠꓯꓸ ꓖꓼ ꓖꓶ ꓡ ꓪꓯ꓿ ꓦꓬꓼ ꓛꓳꓽ ꓧꓪ ꓢꓴ ꓠꓬ ꓦ ꓡꓱ ꓡ ꓗꓸ ꓠꓯꓸ ꓦꓬꓼ ꓛꓳꓽ ꓟꓽ ꓧꓪ ꓡꓰ ꓪꓯ꓿ ꓞꓳ ꓗꓶꓸ ꓠꓬ ꓦ ꓡꓱ ꓡ ꓗꓸ ꓠꓯꓸ ꓟꓽ ꓗꓶꓸ ꓡꓰ ꓪꓯ꓿ ꓕꓱ ꓡꓱ ꓫꓵꓽ ꓒꓳꓹ ꓡꓶꓸ ꓡ ꓟ ꓙꓳˍ ꓠꓬ ꓥꓳ ꓡꓳꓸ ꓓꓴ ꓙꓳˍ ꓡꓳ꓿ ꓥꓪ ꓠꓴꓽ ꓠꓬ ꓢꓯꓼ ꓟꓬ ꓝꓸ ꓟꓶ ꓢꓴ ꓪꓴ-ꓢ ꓤ ꓠꓱ ꓕꓲ ꓣꓳ ꓥꓳ ꓐꓰ ꓦ ꓡꓱ ꓐꓳ ꓓꓻˍ ꓡꓳ꓿ ꓖꓳ ꓡꓱ ꓥ ꓟꓲ ꓮ ꓡꓲ ꓦ ꓡꓱˍ ꓥ ꓟꓲ ꓡꓶꓸ ꓡ ꓟ ꓚꓬꓹ ꓟꓽ ꓠ ꓥꓳ ꓐꓯ ꓠꓬ ꓬꓴ-ꓓ ꓡꓰ ꓐꓰ ꓗꓷ ꓡꓰ ꓗꓪ ꓥ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓪꓴ-ꓢ ꓟꓸ ꓟꓲ ꓠ ꓠꓹ ꓢ ꓠꓯꓼ ꓟꓸ ꓒ ꓕꓱ ꓟ ꓮꓸ ꓔꓲ ꓛꓬ ꓗꓴꓸ ꓥ꓿ ꓠꓴ ꓕꓱ ꓡꓯꓼ ꓐꓯ ꓢꓲ ꓠꓽ ꓓꓴ ꓥ ꓡ ꓐꓯ ꓓꓴ ꓟꓽ ꓥ꓿ ꓟꓸ ꓟꓲ ꓠ ꓠꓹ ꓟꓶ ꓔ ꓑꓳꓸ ꓠꓲꓹ ꓡꓶꓸ ꓢꓲꓽ ꓡꓶꓸ ꓒꓵꓽ ꓛꓳ ꓠ ꓡꓳꓸ ꓕꓱ ꓟ ꓓꓰꓽ ꓣꓳ ꓚꓬꓸ ꓥ꓿ ꓬꓴ-ꓓ ꓙ ꓖꓴ ꓗꓪ ꓢꓪꓸ ꓕꓯ ꓬꓴ-ꓓ ꓠꓬ ꓬꓰ-ꓢꓴˍ ꓐꓰ ꓕꓲ ꓪꓺꓼ ꓒꓬꓱꓽ ꓔꓳꓹ ꓟꓬ ꓔꓳꓹ ꓢ ꓘꓳꓼ ꓐꓶꓽ ꓖ ꓡꓯꓼ ꓖ ꓙꓲ ꓗꓪ ꓩꓴ ꓗꓷˍ ꓥ ꓟꓲ ꓬꓲ ꓟꓶꓽ ꓗꓪ ꓠꓬ ꓬꓲ ꓖꓳ ꓛꓲ ꓐꓯ ꓟꓴ ꓘꓶꓽ ꓓꓴ ꓓꓽ ꓟ ꓟꓽ ꓦꓵ ꓡ ꓕꓯ ꓡꓰ ꓙꓲˍ ꓡꓳ ꓐꓯ ꓗꓪ ꓛꓲ ꓫꓸ ꓙꓵ ꓟꓶꓽ ꓙꓵ ꓓꓽ ꓟ ꓢꓲ ꓔꓳꓹ ꓜꓳꓽ ꓡꓰꓳ ꓙ ꓖꓴ ꓓꓴ ꓥ ꓪ꓿ ꓠꓬꓲꓸ ꓟꓲ ꓣꓳ ꓦ ꓡꓱ ꓢꓴ ꓥ ꓟꓲ ꓦ ꓡꓱ ꓪꓴꓸ ꓔꓴ ꓗꓪ ꓐꓰ ꓡꓳꓹ ꓬꓲ ꓗꓪ ꓛꓲ ꓣꓳ ꓠꓬ ꓬꓲ ꓖꓳꓽ ꓟꓽ ꓗꓷ ꓡꓰ ꓠꓹ ꓟ ꓐꓱ ꓶ ꓠꓬ ꓪꓴ-ꓢ ꓐꓯ ꓘꓶ ꓐꓯ ꓙꓽˍ ꓟ ꓡꓳ ꓚ ꓚ ꓠ ꓡꓳꓹ ꓒꓵꓽ ꓛꓳ ꓢꓴ ꓬꓲ ꓡꓯ ꓐꓰ ꓢꓯꓼ ꓖꓶ ꓡꓯꓽ ꓘꓳˍ ꓟ ꓟꓸ ꓟꓲ ꓕꓱ ꓗꓪ ꓛꓲ ꓐꓯ ꓢꓲ ꓠꓹ ꓥꓳ꓿ ꓟꓸ ꓟꓲ ꓐꓱ ꓶ ꓪꓽ ꓘꓴ ꓩꓴ ꓡ ꓢꓯꓼ ꓠꓲ ꓥꓪ ꓠꓴꓽ ꓔꓯ ꓠꓲꓹ ꓠꓵ ꓢꓴ ꓙꓽ ꓗꓴ ꓢꓴ ꓥꓪ ꓠꓴꓽ ꓐꓹ ꓐ ꓪꓴ-ꓢ ꓳ ꓠꓴ ꓔꓯ ꓫꓸ ꓟꓳ꓿ ꓠꓬꓲꓸ ꓟꓲ ꓬꓰ-ꓢꓴ ꓠꓲ ꓢꓲ ꓔ ꓟ ꓢꓲ ꓚꓰꓸ ꓟꓶ ꓡꓰˍ ꓟ ꓘꓴ ꓟꓶ ꓡꓰˍ ꓟ ꓬꓴ-ꓓ ꓟꓸ ꓟꓲ ꓗꓪ ꓐꓰ ꓥꓪ ꓠꓴꓽ ꓕꓱ ꓡꓱ ꓙꓻ ꓡꓯꓽ ꓘꓳ ꓗꓸ ꓕꓯ ꓥꓪ ꓠꓴꓽ ꓘꓴ ꓜꓲ ꓞꓳ ꓐꓴ ꓥ ꓟꓲ ꓬꓴ-ꓓ ꓡꓰ ꓐꓰ ꓟꓽ ꓗꓷ ꓡꓰ ꓠꓹ ꓟ ꓠꓬ ꓮꓸ ꓫꓵ ꓗꓪ ꓥ ꓟꓲ ꓠꓲꓹ ꓟ ꓠꓴꓽ ꓗꓴꓸ ꓢꓴ ꓠꓴ ꓐꓯ ꓘꓶꓽ ꓔꓯ ꓠ ꓡꓳꓹ ꓢꓲ ꓠꓲ ꓒꓵꓽ ꓛꓳ ꓬꓰ ꓗꓴꓸ ꓢꓴ ꓡꓯꓼ ꓕꓲ ꓫꓱꓽ ꓙꓰ ꓢꓴ ꓬꓲ ꓢꓶꓽ ꓓꓱꓼˍ ꓟ ꓡꓯꓼ ꓗꓸ ꓡꓯꓼ ꓟꓲ ꓒꓬꓱꓼ ꓡ ꓠꓹ ꓟ ꓮꓽ ꓙꓵ ꓢꓴ ꓔꓯ ꓠꓴ ꓦ ꓪꓽ ꓠꓬꓲˍ ꓟ ꓡꓰ ꓢꓯꓼ ꓪꓽ ꓧꓳꓽ ꓖꓶ ꓙ ꓡꓯ꓿ ꓟꓸ ꓟꓲ ꓕꓱ ꓟ ꓚꓵꓹ ꓔ ꓢꓲ ꓠꓲ ꓢꓯꓸ ꓔꓬ ꓔ ꓑꓳꓸ ꓬꓲ ꓖꓳꓽ ꓕꓽ ꓗꓷ ꓡꓰ ꓝꓲ ꓡꓯꓼ ꓫꓵ ꓦ ꓗꓪ ꓪꓴꓽ ꓡ ꓟꓴ ꓡ ꓢꓲ ꓢꓲ ꓒꓽ ꓠꓵˍ ꓟ ꓠꓯꓸꓼ ꓗꓪ ꓡ ꓞꓳ ꓫꓵꓽ ꓪ ꓜꓲ ꓢꓯꓼ ꓙꓳ ꓡ ꓝꓲ ꓦ ꓗꓪ ꓪ ꓜꓲ ꓬꓲ ꓢꓶꓽ ꓮꓽ ꓟꓬꓹ ꓓꓱꓼ ꓐ ꓡ ꓟ ꓠꓴ ꓘꓴ ꓜꓲ ꓞꓳ ꓐꓴ ꓒꓬꓱꓼ ꓡ ꓠꓹ ꓟ ꓥꓪ ꓠꓴꓽ ꓮꓽ ꓙꓵ ꓢꓴ ꓔꓯ ꓬꓰ ꓙ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿